ꓧꓪꓸ ꓧꓪ ꓥ ꓡ ꓟꓽ ꓥ ꓡ꓿ ꓮꓽ ꓙꓵ ꓢꓴ ꓔꓯ ꓫꓸ ꓟꓳ꓿ ꓠꓬꓲꓸ ꓠꓬꓲ ꓬꓲ ꓫꓵꓻ ꓕꓲ ꓘꓳꓼ ꓬꓲ ꓫꓵꓻ ꓕꓲ ꓦ ꓬꓲ ꓪꓴꓸ ꓕꓲ ꓠꓽ ꓥ ꓡꓳ꓿ ꓣꓳ ꓔꓯ ꓪꓴ-ꓢ ꓡꓰ 2021 ꓘꓳꓼ ꓧꓪꓸ ꓧꓪ ꓧꓳꓽ ꓗꓳꓸ ꓡ ꓢꓲ ꓠꓬꓲ 2022 ꓘꓳꓼ ꓗꓪ ꓛꓲ ꓡ ꓠꓬꓲ ꓪꓴ-ꓢ ꓔꓯ ꓫꓸ ꓟꓳ꓿ ꓬꓲ ꓪꓴ-ꓢ ꓤ ꓠꓱ ꓐꓴ ꓣꓱꓽ ꓔꓯ ꓥ ꓟꓲ ꓠꓲꓹ ꓫꓬꓹ ꓓꓴˍ ꓟꓲ ꓔꓳꓹ ꓜꓳꓽ꓾ ꓗꓹ ꓛꓲ ꓓꓴˍ ꓟꓲ ꓔꓳꓹ ꓜꓳꓽ꓾ ꓙꓳ ꓓꓴˍ ꓟꓲ ꓔꓳꓹ ꓜꓳꓽ꓾ ꓙꓲ ꓣꓳ ꓓꓴˍ ꓟꓲ ꓔꓳꓹ ꓜꓳꓽ꓿ ꓕꓱ ꓡꓱ ꓗꓹ ꓥꓳ꓿ ꓖꓳ ꓡꓱ ꓥ ꓟꓲ ꓪꓴ-ꓢ ꓣꓳ ꓐꓰ ꓔꓬ ꓠꓬ ꓪꓴ-ꓢ ꓡꓰ ꓣꓳ ꓔꓯ ꓮ ꓡꓲ ꓫꓵꓽ ꓗꓪˍ ꓟꓲ ꓧꓳꓽ ꓗꓳꓸ ꓡ ꓠꓬꓲ 2022 ꓘꓳꓼ ꓗꓪ ꓣꓳ ꓧꓪꓸ ꓧꓪ ꓕꓱ ꓡꓱ ꓗꓳꓸ ꓛꓲ ꓡ ꓟ ꓥꓳ꓿ ꓕꓱ ꓕꓲ ꓘꓳꓼ ꓥ ꓟꓲ ꓪꓴꓸ ꓔꓳꓹ ꓗꓪ ꓐꓰ ꓕꓱ ꓕꓲ ꓘꓳꓼ ꓖꓴ ꓬꓰ ꓗꓪ ꓛꓲ ꓥ ꓟꓲ ꓪꓴ-ꓢ ꓠꓬ ꓣꓳ ꓐꓰ ꓕꓲ ꓪꓺꓼ ꓔꓬ ꓢꓲ ꓠꓬꓲ ꓣꓳ ꓔꓯ ꓧꓪꓸ ꓧꓪ ꓐꓰ ꓧꓳꓽ ꓚꓳꓸ ꓖꓶ ꓡ ꓠꓹ ꓟ ꓮ ꓕꓯˍ ꓟꓲ ꓪꓴ-ꓢ ꓔꓯ ꓶꓼ ꓓꓰꓽ ꓪꓽ ꓘꓴ ꓠ ꓗꓹ ꓥ꓿ ꓠꓬꓲꓸ ꓠꓬꓲ ꓙꓻ ꓡꓯꓽ ꓘꓳ ꓠꓲꓹ ꓫꓵ ꓟ ꓟꓸ ꓟꓲ ꓠꓬ 2 ꓕꓲ-ꓟꓳ-ꓕꓲ-ꓪꓴ ꓕꓳ ꓶ 1 ꓕꓱ 1 ꓝꓲꓸ ꓗꓪ ꓐꓰ 14 ꓝꓲꓸ ꓗꓪ ꓛꓲ ꓒꓳ-ꓡꓳ ꓡꓰ ꓕꓲ-ꓟꓳ-ꓕꓲ-ꓪꓴ ꓔꓯ ꓠꓲꓹ ꓗꓳ ꓖꓶˍ ꓟ ꓢꓯꓼ ꓖꓶˍ ꓟ ꓟꓸ ꓟꓲ ꓕꓱ ꓟ ꓗꓪ ꓐꓰ ꓙꓻ ꓡꓯꓽ ꓘꓳ ꓠꓲꓹ ꓫꓵˍ ꓡꓳ꓿ ꓒꓳ-ꓡꓳ ꓠꓬ ꓦꓬꓼ ꓠꓬꓲ ꓕꓱ ꓟ ꓗꓪ ꓕꓳ ꓶ ꓡꓯꓼ ꓫꓴ ꓕꓱ ꓟ ꓐꓳˍ ꓟ ꓦꓬꓼ ꓠꓬꓲ ꓗꓪ ꓒꓳ-ꓡꓳ ꓠꓬ ꓐꓱ ꓓꓴꓽ ꓗꓪ ꓔꓬ ꓥ ꓥ꓿ ꓣꓳ-ꓟ ꓐꓱ ꓓꓴꓽ ꓗꓪ ꓐꓱ ꓓꓴꓽ ꓗꓪ ꓙꓰ ꓗꓷ ꓟ ꓠꓬ ꓠꓬꓲꓽ ꓧꓪꓹ ꓥꓳ꓿ ꓬꓲ ꓪꓴꓸ ꓕꓲ ꓧꓪꓹ ꓙꓰ ꓗꓷ ꓟ ꓠꓬ ꓙꓲ-ꓢꓴ ꓶꓼ ꓓꓳ ꓫꓱꓹ ꓓꓳ ꓫꓵꓻ ꓗꓪ ꓐꓰ ꓢꓯꓸ ꓬꓲꓼ ꓡ ꓟ ꓟꓸ ꓟꓲ ꓬꓴ-ꓔ ꓡ ꓞꓳ ꓔꓯˍ ꓟꓲ ꓟꓸ ꓖꓶ꓾ ꓐꓶꓽ ꓞꓳ ꓔꓯˍ ꓟꓲ ꓟꓸ ꓖꓶ꓿ ꓕꓱ ꓡꓱ ꓬꓰˍ ꓟ ꓗꓪ ꓐꓰ ꓬꓴ-ꓔ ꓡ ꓞꓳ ꓐꓴ ꓗꓳ ꓡꓳ ꓗꓪ ꓫꓵꓻ ꓗꓪ ꓐꓰ ꓢꓯꓸ ꓬꓲꓼ ꓡ ꓟ ꓟꓸ ꓟꓲ ꓔꓯ ꓟꓽ ꓙꓲ ꓢꓴ ꓕꓲ ꓧꓳꓽ ꓙꓳ ꓟ ꓑꓶꓸ ꓓꓴ ꓖꓳ ꓕꓲ ꓧꓳꓽ ꓡꓰ ꓘꓶꓻ ꓡꓶꓽ ꓢꓲ ꓠꓬꓲ ꓐꓱ ꓓꓴꓽ ꓗꓪ ꓙꓰ ꓠ ꓗꓷ ꓡꓳ꓿ ꓣꓳ-ꓟ ꓟꓵꓽ ꓗꓪ ꓛꓲˍ ꓟꓲ ꓙꓰ ꓠ ꓗꓷ ꓡꓳ꓿ ꓖꓳ ꓡꓱˍ ꓟꓲ ꓬꓲ ꓔꓯ ꓐꓱ ꓓꓴꓽ ꓗꓪ ꓐꓰ ꓕꓲ ꓧꓪꓹ ꓩꓴ ꓗꓷꓳ꓿ ꓖꓳ ꓗꓸ ꓠꓯꓸ ꓥ ꓟꓲ ꓕꓲ ꓧꓪꓹ ꓐꓱ ꓓꓴꓽ ꓗꓪ ꓓꓵꓽ ꓡꓰ ꓕꓳ ꓶ ꓡꓯꓼ ꓫꓴ ꓕꓱ ꓟ ꓐꓳˍ ꓔꓯ ꓐꓱ ꓓꓴꓽ ꓗꓪ ꓚꓳ ꓐꓳ ꓩꓴ ꓡ ꓥ ꓥ꓿ ꓮꓸ ꓫꓵ ꓑꓶꓸ ꓓꓴ ꓗꓸ ꓠꓯꓸˍ ꓟꓲ ꓕꓲ ꓧꓪꓹ ꓓꓵꓽ ꓡ ꓡ ꓕꓱ ꓡꓱ ꓐꓯˍ ꓕꓯ ꓣꓳ-ꓟ ꓪ ꓔꓲ ꓠꓲ-ꓣꓳ ꓕꓱ ꓕꓲ ꓪꓽ ꓠꓬ ꓣꓳ-ꓟ ꓡꓳ ꓒꓱ ꓕꓱ ꓟ ꓔꓯ ꓫꓵꓸ ꓕꓱ ꓡꓱ ꓫꓬꓹ ꓠꓲꓹ ꓫꓵˍ ꓠꓴ꓿ ꓡꓳ ꓒꓱ ꓗꓪ ꓦꓲ ꓟꓽ ꓧ ꓡꓰ ꓟ ꓦꓲ ꓐꓬ ꓡꓰ ꓟ ꓬꓲ ꓐꓲꓽ ꓐꓲꓽ ꓡꓰˍ ꓟ ꓮꓽ ꓚꓵ ꓬꓲ ꓫꓵꓸ ꓑꓶꓸ ꓡꓰ ꓠꓹ ꓟ ꓬꓲ ꓠꓵˍ ꓟ ꓡꓰ ꓐꓰ ꓡꓳ ꓒꓱ ꓬꓲ ꓫꓵꓸ ꓕꓯ ꓟ ꓫꓬꓹ ꓓꓳ ꓡ ꓠꓹ ꓟ ꓚꓴꓽ ꓬꓲ ꓓꓶꓽ ꓔꓬ ꓠꓴ꓿ ꓚꓴꓽ ꓬꓲ ꓕꓱ ꓡꓱ ꓓꓶꓽˍ ꓟ ꓑꓶꓸ ꓓꓴ ꓣꓳ-ꓟ ꓢꓲꓽ ꓒ ꓐꓴ ꓖꓳ ꓗꓪ ꓟ ꓢꓲꓽ ꓒ ꓐꓴ ꓮꓽ ꓙꓵ ꓔꓯ ꓘꓴ ꓜꓲꓼ ꓢꓲ ꓠꓬꓲ ꓖꓪꓽ ꓙꓱ ꓖꓪꓽ ꓙꓱ ꓜꓲꓼ ꓓꓴ ꓬꓲ ꓥ ꓟꓲ ꓢꓲꓽ ꓒ ꓐꓴ ꓠꓬ ꓟꓽ ꓪꓽ ꓡ ꓠꓴ꓿ ꓮꓸ ꓫꓵ ꓑꓶꓸ ꓓꓴ ꓟꓽ ꓪꓽ ꓥ ꓐꓯ ꓕꓯ ꓕꓱ ꓟ ꓠꓬ ꓒꓵꓽ ꓒ ꓐꓴ ꓗꓪ ꓐꓰ ꓡꓻ ꓟ ꓒꓵꓽ ꓒ ꓐꓴ ꓡꓰ ꓫꓬꓹ ꓔ ꓟ ꓦꓲ ꓕꓱ ꓟ ꓔꓯ ꓠꓬ ꓐꓬ ꓡꓰ ꓝꓲ ꓓꓴ ꓟꓽ ꓥ꓿ ꓗꓶ ꓔ ꓠ ꓗꓹ ꓥ꓿ ꓕꓱ ꓡꓱ ꓐꓯ ꓢꓲ ꓠꓬꓲ ꓠꓲ-ꓣꓳ ꓡꓰ ꓖꓪꓽ ꓙꓲˍ ꓟ ꓔꓯ ꓟꓽ ꓪꓽ ꓡ꓿ ꓟꓽ ꓪꓽ ꓟ ꓑꓶꓸ ꓓꓴ ꓬꓲ ꓠꓬ ꓬꓲ ꓚꓳ ꓑꓸ ꓐꓴ ꓔꓯ ꓝꓲ ꓢꓲ ꓠꓬꓲ ꓮ ꓡꓲ ꓥ ꓟꓲ ꓬꓲ ꓠꓬ ꓮ ꓡꓲ ꓥ ꓟꓲ ꓫꓵꓼ ꓫꓬꓹ ꓓꓴ ꓥꓳ ꓕꓱ ꓡꓱ ꓓꓵꓽ ꓙꓽ ꓢꓲ ꓠꓬꓲ ꓡꓳ ꓒꓱ ꓖꓳ ꓟ ꓔꓯ ꓔꓳ ꓛꓴ ꓗꓷ ꓪ ꓠꓴ꓿ ꓬꓲ ꓟ ꓡꓳ ꓒꓱ ꓔꓯ ꓔꓳ ꓛꓴ ꓗꓷ ꓕꓯ ꓢꓲ ꓒ ꓐꓴ ꓟꓽ ꓪꓽ ꓢꓲ ꓖꓳ ꓕꓲ ꓐꓴ ꓟ ꓡ ꓢꓲ ꓠꓬꓲ ꓬꓲ ꓔꓯ ꓢꓲ ꓣꓴ ꓡ ꓥ ꓥ꓿ ꓡꓳ ꓒꓱ ꓔꓳ ꓟ ꓬꓲ ꓫꓵꓼ ꓫꓬꓹ ꓠꓲ ꓢꓲ ꓢꓲ ꓠꓬ ꓠꓴ ꓥ꓿ ꓮ ꓟꓶ ꓔꓳ ꓛꓴ ꓟ ꓠꓬ ꓠꓴ ꓡꓰ ꓛꓴ ꓫꓵꓽ ꓥꓳ꓿ ꓕꓱ ꓡꓱ ꓐꓯ ꓢꓲ ꓔꓯ ꓫꓵꓽ ꓪꓴ ꓬꓰ ꓡꓳ ꓙꓳ꓿ ꓫꓵꓽ ꓪꓴ ꓬꓰ ꓡ ꓕꓯ ꓬꓲ ꓠꓬ ꓡꓲ ꓙꓰ ꓚꓱꓹ ꓮ ꓡꓲ ꓬꓰ ꓕꓯ ꓢꓲ ꓡꓲ ꓙꓰ ꓥ꓾ ꓫꓵꓽ ꓪꓴ ꓕꓱ ꓟ ꓮ ꓡꓲ ꓕꓯ ꓢꓲ ꓗꓳꓸ ꓙꓰ ꓓ ꓥ꓿ ꓥꓪ ꓔꓯ ꓟꓽ ꓬꓯꓼ ꓠꓹ ꓟ ꓮ ꓡꓲ ꓬꓰ ꓠ ꓗꓹ ꓥ ꓐꓯˍ ꓟ ꓚꓱꓹ ꓬꓲ ꓓꓶꓽ ꓗꓷ ꓕꓯ ꓦ ꓡꓱ ꓢꓴ ꓡꓰ ꓮ ꓔꓳ ꓛꓴ ꓗꓷꓳ꓿ ꓕꓱ ꓡꓱ ꓐꓯ ꓠ ꓗꓹ ꓐꓷ ꓐꓯˍ ꓟ ꓬꓲ ꓠꓲꓹ ꓟ ꓗꓪ ꓓꓵꓽ ꓙ ꓛꓲ ꓡ ꓢꓲ ꓠꓬꓲ ꓦ ꓡꓱ ꓢꓴ ꓔꓯ ꓓꓰꓺ ꓥ ꓥ꓿ ꓦ ꓡꓱ ꓢꓴ ꓔꓯ ꓓꓰꓺ ꓗꓷ ꓕꓯ ꓦ ꓡꓱ ꓢꓴ ꓗꓪ ꓐꓰ ꓪꓴꓸ ꓓꓵ ꓣꓱꓽ ꓢꓴ ꓟꓽ ꓓ ꓟꓽ ꓢ ꓧꓳꓽ ꓢꓴ ꓟ ꓠꓬ ꓒꓳ-ꓡꓳ ꓥꓳ꓿ ꓕꓱ ꓡꓱ ꓐꓯ ꓢꓲ ꓒꓳ-ꓡꓳ ꓔꓯ ꓣꓴ ꓐꓱ ꓗꓷꓳ꓿ ꓒꓳ-ꓡꓳ ꓔꓯ ꓣꓴ ꓐꓱ ꓔ ꓟ ꓡꓰ ꓟꓽ ꓞꓲ ꓠꓲꓸ ꓐꓯ ꓦ ꓡꓱ ꓢꓴ ꓔꓯ ꓟꓲ ꓮꓽ ꓘꓶꓸ ꓗꓸ ꓧꓪ ꓪꓴꓸ ꓔꓴ ꓟ ꓖꓳ ꓡꓱ ꓬꓰ ꓗꓷꓳ꓿ ꓮ ꓔꓯ ꓒꓳ-ꓡꓳ ꓠꓬ ꓐꓱ ꓓꓴꓽ ꓗꓪ ꓔꓬ꓾ ꓐꓱ ꓓꓴꓽ ꓗꓪ ꓔꓬ ꓕꓯ ꓟꓸ ꓟꓲ ꓗꓪ ꓠꓬ ꓟꓽ ꓙꓳ ꓟꓽ ꓐꓯ ꓔ ꓥ ꓟꓲ ꓚ ꓟꓲꓽ ꓗꓪ ꓡꓳꓸ ꓠꓬꓲ ꓕꓯ ꓕꓲ-ꓟꓳ-ꓕꓲ-ꓪꓴ ꓥ ꓟꓲ ꓬꓲ-ꓩꓴ-ꓢꓳ ꓗꓪ ꓘꓴ ꓜꓲ ꓞꓳ ꓟꓸ ꓒ ꓬꓰ ꓔꓬ ꓥ ꓥ꓿ ꓮ ꓕꓯ ꓬꓲ-ꓩꓴ-ꓢꓳ ꓗꓪ ꓘꓴ ꓜꓲ ꓞꓳ ꓖꓳ ꓟ ꓔꓯ ꓔꓱꓹ ꓠꓬꓲ ꓕꓯ ꓘꓴ ꓜꓲ ꓞꓳ ꓓꓽ ꓟ ꓕꓲ ꓟ ꓥ ꓫꓵ꓿ ꓢꓲ ꓤ ꓐꓴ ꓐꓯ ꓠꓬꓲ ꓬꓲ ꓟꓶꓽ ꓙꓳ ꓫꓵ꓿ ꓖꓳ ꓡꓱ ꓙꓳˍ ꓟ ꓘꓴ ꓜꓲ ꓞꓳ ꓕꓲ ꓟ ꓗꓪ ꓠꓬ ꓣꓳ-ꓟ ꓡꓰ ꓗꓸ ꓧꓪ ꓟ ꓦꓬꓼ ꓠꓬꓲ ꓚꓲ ꓡ ꓕꓯ ꓒꓳ-ꓡꓳ ꓠꓬ ꓐꓱ ꓓꓴꓽ ꓗꓪ ꓔꓬ ꓫꓸ ꓙꓵ ꓔꓬ꓿ ꓖꓳ ꓡꓱ ꓟꓲ ꓕꓲ-ꓟꓳ-ꓕꓲ-ꓪꓴ ꓠꓬ ꓬꓲ-ꓩꓴ-ꓢꓳ ꓗꓪ ꓔꓬ ꓢꓲ ꓘꓴ ꓜꓲ ꓞꓳ ꓟꓸ ꓒ ꓬꓰ ꓔꓬ꓿ ꓘꓴ ꓜꓲ ꓞꓳ ꓟꓸ ꓒ ꓬꓰ ꓔꓬ ꓥ ꓟꓲ ꓢꓲ ꓤ ꓐꓴ ꓕꓲ ꓐꓱ ꓟ ꓠꓬꓲ ꓙꓳ ꓫꓵ꓿ ꓗꓸ ꓧꓪ ꓡ ꓟ ꓔꓯ ꓙꓳ꓾ ꓣꓳ-ꓟ ꓟꓯꓼ ꓤ ꓐꓴ ꓔꓯ ꓙꓳ꓾ ꓪꓽ ꓘꓴ ꓟꓽ ꓑꓶꓸ꓾ ꓪꓽ ꓘꓴ ꓦꓲ ꓗꓪ ꓡ ꓟꓽ ꓑꓶꓸ꓾ ꓦ ꓡꓱ ꓢꓴ ꓥꓳ ꓐꓰ ꓐꓯ ꓟꓽ ꓑꓶꓸ꓾ ꓡꓯꓼ ꓫꓵ ꓡꓯꓼ ꓫꓵ ꓢꓲ ꓤ ꓐꓴ ꓕꓱ ꓡꓱ ꓒꓲꓼ ꓬꓰ ꓔꓬ꓾ ꓡꓯꓼ ꓫꓵ ꓡꓯꓼ ꓫꓵ ꓟꓶꓽ ꓬꓰ ꓔꓬ꓿ ꓖꓳ ꓡꓱ ꓗꓹ ꓕꓯ ꓬꓲ ꓠꓲꓹ ꓟ ꓮꓽ ꓘꓶꓸ ꓫꓸ ꓥ ꓓꓴ꓿ ꓟꓬ ꓐꓲ ꓮꓽ ꓘꓶꓸ ꓓꓳ꓿ ꓬꓲ ꓐꓱ ꓶˍ ꓟꓲ ꓙꓲ ꓣꓱꓽ ꓓꓴ ꓙꓳ꓿ ꓮ ꓡꓲ ꓕꓲ ꓠꓬꓲ ꓗꓪ ꓬꓲ ꓔꓯ ꓟꓲ ꓐꓱ ꓡ ꓟꓽ ꓢꓷꓸ ꓥ꓿ ꓙꓽ ꓫꓸ ꓓꓴ ꓙꓳ꓾ ꓙꓲ ꓣꓱꓽ ꓓꓴ ꓙꓳ꓾ ꓙꓳ ꓓꓴ ꓙꓳ꓿ ꓠꓬꓲꓸ ꓠꓬꓲ ꓟ ꓦꓬꓼ ꓠꓬꓲ ꓗꓪ ꓣꓳ ꓥ ꓟꓲ ꓙꓳ ꓓꓴ ꓙꓳ ꓟꓽ ꓙꓳ꓿ ꓙꓳˍ ꓥꓳ ꓥ꓿ ꓘꓳ-ꓪꓲ ꓬꓲ ꓠꓹ ꓟ ꓕꓱ ꓟ ꓕꓲ ꓘꓳꓼ ꓡꓰ ꓟꓽ ꓠꓽ ꓡꓰ꓾ ꓠꓬꓲꓽ ꓘꓳꓼ ꓡꓰ ꓟꓽ ꓠꓽ ꓡꓰ꓾ ꓠꓽ ꓢꓲ ꓫꓵꓻ ꓢꓴ ꓡꓰ ꓮꓽ ꓟꓬꓹ ꓙꓳ꓾ ꓓꓻ ꓡꓰ ꓢꓴ ꓡꓰ ꓙꓳ꓿ ꓮ ꓟꓶ ꓠꓬ ꓕꓲ ꓧꓪꓹ ꓬꓲ ꓫꓵꓽ ꓕꓲ ꓫꓵꓽ ꓓꓳ ꓡ ꓔꓬ ꓣꓳ꓿ ꓥꓪ ꓟꓬꓽ ꓮ ꓠ ꓠꓬꓲ ꓧꓶꓸ ꓕꓯ ꓕꓲ ꓧꓪꓹ ꓙꓱ ꓦꓲ ꓗꓪ ꓟꓲꓽ ꓬꓰ ꓢꓲ ꓠꓽ ꓗꓷꓳ꓿ ꓘꓳ-ꓪꓲ ꓓꓳ ꓡ ꓟ ꓑꓶꓸ ꓓꓴ ꓮ ꓟꓶ ꓖꓶ ꓕꓲ ꓧꓪꓹ ꓬꓲ ꓔꓯ ꓘꓴ ꓔꓯꓹ ꓙꓰ ꓢꓲ ꓠꓬ ꓟꓶ ꓖꓶ ꓕꓲ ꓧꓪꓹ ꓬꓰ ꓔꓬ꓿ ꓗꓷ ꓕꓲ ꓧꓪꓹ ꓠꓴ ꓕꓱ ꓡꓱ ꓬꓰ ꓔꓬ ꓐꓷˍ ꓠꓬ ꓮꓽ ꓐꓽ ꓔꓯ ꓮ-ꓩꓵ-ꓣꓲ-ꓗ ꓟꓵꓽ ꓗꓪ ꓕꓲ ꓧꓪꓹ ꓧꓳꓽ ꓙꓰ ꓡꓯ꓿ ꓢ-ꓞ-ꓮ-ꓩꓵ-ꓣꓲ-ꓗ ꓗꓪ ꓙꓰ ꓠꓲꓹ ꓫꓵ ꓥ ꓗꓹ ꓠꓲꓹ ꓫꓵ ꓥ ꓕꓱ ꓡꓱ ꓐꓯ ꓖꓶ ꓔ ꓫꓵꓽ꓿ ꓮ ꓕꓯ ꓬꓲ ꓠꓬ ꓥ ꓡꓯ ꓕꓱ ꓡꓱ ꓐꓯˍ ꓥ꓿ ꓖꓳ ꓡꓱ ꓟꓲ ꓮꓽ ꓟꓲ ꓫꓵꓻ ꓟꓲ ꓕꓯ ꓫꓸ ꓕꓲ ꓩꓴ ꓡ ꓕꓯ ꓮ ꓡꓲ ꓐꓯˍ ꓐꓯ ꓕꓯ ꓮꓽ ꓐꓽꓳ ꓙꓰ ꓟꓽ ꓠꓺꓳ꓿ ꓮ-ꓩꓵ-ꓣꓲ-ꓗ ꓟꓵꓽ ꓗꓪ ꓠꓬ ꓘꓶꓸ ꓬꓰ ꓫꓵꓽ ꓠꓻ ꓕꓲ ꓟ ꓓꓳ ꓡ ꓔꓬꓳ꓿ ꓘꓳ-ꓪꓲ ꓮ ꓟꓶ ꓠꓻ ꓔꓬ ꓟ ꓕꓯ ꓢ 20 ꓝꓸ ꓬꓲ ꓮꓳ ꓫꓵꓽ ꓚꓲ ꓢꓽꓳ ꓫꓵꓽ ꓪꓽ ꓠꓬꓲ ꓫꓵꓽ ꓕꓲ ꓫꓵꓽ ꓕꓲ ꓫꓵꓽ ꓠꓻ ꓡꓳ꓿ ꓖꓳ ꓡꓱ ꓠꓬꓲ ꓙꓰ ꓟꓽ ꓠꓺꓳ ꓓꓴ ꓕꓱ ꓡꓱ ꓐꓯ ꓫꓵꓽ꓿ ꓟꓲ ꓠꓯ ꓕꓯ ꓟ ꓗꓪ ꓠꓬ ꓕꓱ ꓡꓱ ꓘꓶꓻ ꓡꓶꓽ ꓓꓴ ꓬꓲ ꓫꓵꓽ ꓬꓲ ꓙꓵꓽ ꓕꓱ ꓡꓱ ꓙꓳˍ ꓥ꓿ ꓪꓽ ꓟꓽ ꓘꓴ ꓟ ꓠꓽ ꓗꓷ ꓟ ꓡꓯ ꓮꓽ ꓘꓶꓸ ꓟꓶ ꓫꓵ ꓠꓽ ꓗꓷ ꓢꓲ ꓠꓬꓲ ꓟꓽ ꓘꓴ ꓘꓴ ꓟꓽ ꓦ ꓡꓱ ꓢꓴ ꓑꓶꓸ ꓬꓰ ꓫꓵꓽ ꓡꓯ ꓟꓬ ꓣꓳ ꓙꓳˍ ꓟꓽ ꓢꓷ ꓥ꓿ ꓕꓲ ꓐꓱ ꓠꓬ ꓟꓽ ꓘꓴ ꓡ ꓟꓲ ꓦꓲ ꓘꓴꓽ ꓗꓪ ꓔꓬ ꓢꓲ ꓠꓬꓲ ꓶꓼ ꓓꓰ ꓪꓽ ꓘꓴ ꓔꓲ ꓫꓵꓽ ꓙꓳˍ ꓐꓷˍ ꓥꓳ꓿ ꓕꓲ-ꓟꓳ-ꓕꓲ-ꓪꓴ ꓥ ꓟꓲ ꓖꓳ ꓡꓱ ꓗꓹ ꓫꓵꓽ ꓣꓳ ꓟ ꓪ ꓔꓲ ꓡꓰ ꓗꓸ ꓧꓪ ꓡ ꓕꓯ ꓣꓳ ꓟ ꓟꓯꓼ ꓤ ꓐꓴ ꓡꓰ ꓗꓸ ꓧꓪ ꓡ ꓕꓯ ꓪꓽ ꓘꓴ ꓦꓲ ꓗꓪ ꓮꓽ ꓘꓶꓸ ꓙꓰ ꓟꓽ ꓑꓶꓸ꓿ ꓪꓽ ꓘꓴ ꓠꓲꓹ ꓟꓽ ꓫꓵ ꓢꓴˍ ꓟꓲ ꓮꓽ ꓟꓬꓹ ꓙꓳ ꓡꓰ ꓠꓽ ꓡꓰ ꓢꓴˍ ꓟꓲ ꓮꓽ ꓟꓬꓹ ꓙꓳ ꓡꓰ ꓕꓯ ꓠꓲꓹ ꓟ ꓫꓸ ꓓꓴˍ ꓟꓲ ꓮꓽ ꓘꓶꓸ ꓙꓳ ꓠꓬꓲ ꓒꓳ-ꓡꓳ ꓔꓯ ꓕꓳ ꓶ ꓡꓯꓼ ꓫꓴ ꓐꓳ ꓩ ꓓꓴ꓿ ꓕꓳ ꓶ ꓡꓯꓼ ꓫꓴ ꓖꓳ ꓟ ꓐꓳˍ ꓕꓯ ꓬꓲ ꓟꓬ ꓐꓲ ꓓꓳ ꓔꓬ ꓓꓴ꓿ ꓟꓬ ꓐꓲ ꓓꓳ ꓢꓲ ꓕꓳ ꓶ ꓡꓯꓼ ꓫꓴ ꓕꓲ ꓟ ꓐꓳˍ ꓟ ꓑꓶꓸ ꓓꓴ ꓒꓳ-ꓡꓳ ꓡꓰ ꓘꓳ ꓣꓴ ꓟꓶ ꓡꓰ ꓕꓯ ꓟꓬ ꓐꓲ ꓜꓯꓻ ꓗꓷ ꓔ ꓟ ꓟꓲ ꓟꓳˍ ꓓꓴ꓿ ꓕꓳ ꓶ ꓡꓯꓼ ꓫꓴ ꓗꓪ ꓟ ꓑꓶꓸ ꓓꓴ ꓕꓲ ꓗꓪ ꓕꓲ ꓝꓲꓸ ꓗꓪ ꓕꓱ ꓡꓱ ꓐꓯˍ ꓥ꓿ ꓙꓲ-ꓢꓴ ꓬꓰ-ꓢꓴ ꓠꓯꓸꓼ ꓗꓪ ꓙꓳˍ ꓟ ꓢꓯꓼ ꓟꓬ ꓙ ꓟꓳ ꓘꓶꓽ ꓚ ꓒꓬꓱ ꓙꓰ ꓠꓹ ꓟ ꓪꓴ-ꓢ ꓠꓲꓹ ꓡꓶꓽ ꓗꓪ ꓐꓰ ꓬꓰ-ꓢꓴ ꓙꓲ-ꓢꓴ ꓬꓲ ꓝꓲ ꓓꓴ ꓬꓰˍ ꓟ ꓒꓳ-ꓡꓳ ꓥꓪ ꓡꓰ ꓥꓪ ꓠꓲꓹ ꓠꓵˍ ꓟ ꓤ ꓕꓲ-ꓟꓳ-ꓕꓲ-ꓪꓴ ꓔꓯ ꓕꓳ ꓶ ꓡꓯꓼ ꓫꓴ ꓐꓳ ꓖꓶ ꓩꓴ ꓡ ꓥꓳ꓿ ꓐꓹ ꓐ ꓪꓴ-ꓢ ꓐꓰ ꓣꓳ ꓢꓲ ꓒꓽ ꓬꓰ-ꓢꓴ ꓙꓲ-ꓢꓴ ꓗꓪ ꓐꓰ ꓣꓱꓽ ꓛꓰˍ ꓐꓰ ꓫꓱꓸ ꓤˍ ꓟ ꓐꓰ ꓢꓲ ꓡꓲ ꓟ ꓠꓴ ꓟꓶ ꓝꓲ꓿ ꓔꓯ ꓒꓳ-ꓡꓳ ꓠꓬ ꓕꓲ-ꓟꓳ-ꓕꓲ-ꓪꓴ ꓔꓯ ꓠꓬ ꓥꓪ ꓤ ꓕꓱ ꓡꓱ ꓐꓯ ꓫꓵꓽ ꓥ ꓥ꓿ ꓒꓳ-ꓡꓳ ꓠꓬ ꓬꓲ ꓢꓲ ꓟ ꓟꓲ ꓗꓷ ꓟꓽ ꓙꓳ꓾ ꓬꓲ ꓤ ꓠꓱ ꓗꓷ ꓟꓽ ꓙꓳ ꓖꓳ ꓡꓱ ꓥ ꓟꓲ ꓙꓵꓻ ꓠꓲꓹ ꓗꓪ ꓦ ꓡꓱ ꓚꓱꓹ ꓗꓪ ꓬꓲ ꓡꓰ ꓟꓸ ꓪꓴꓽ ꓡ ꓟ ꓠꓬ ꓕꓲ-ꓟꓳ-ꓕꓲ-ꓪꓴ ꓥ ꓫꓵꓽ꓿ ꓖꓳ ꓡꓱ ꓢꓲ ꓟꓸ ꓒ ꓬꓲ ꓔꓬ ꓫꓵꓽ꓿ ꓖꓳ ꓡꓱ ꓠꓬꓲ ꓬꓲ ꓔꓯ ꓠꓬ ꓥꓪ ꓤ ꓬꓲ ꓠꓬ ꓕꓱ ꓡꓱ ꓘꓴꓻ ꓫꓵꓽ꓿ ꓮ ꓕꓯ ꓕꓱ ꓗꓪ ꓬꓲ ꓠꓬ ꓒꓵꓽ ꓗ ꓬꓰˍ ꓟ ꓗꓪ ꓣꓱꓽ ꓛꓰ ꓐꓰ ꓫꓱꓸ ꓤˍ ꓟ ꓐꓰ ꓢꓲ ꓡꓲ ꓟ ꓠꓴ ꓟꓶ ꓝꓲ ꓕꓱ ꓡꓱ ꓐꓯ ꓫꓵꓽ꓿ ꓒꓳ-ꓡꓳ ꓡꓰ ꓕꓳ ꓶ ꓐꓶˍ ꓟ ꓮꓽ ꓙꓵ ꓗꓪ ꓠꓬ ꓠꓬꓲꓽ ꓘꓶꓽ ꓡꓰ ꓣꓱꓽˍ ꓥ ꓥ ꓟꓬꓽ ꓠꓬꓲ ꓠꓬ ꓣꓱꓽ ꓛꓰˍ ꓐꓰ ꓢꓲ ꓡꓲ ꓟ ꓟꓶ ꓝꓲ ꓕꓱ ꓡꓱ ꓟꓬꓽ ꓠꓬꓲ ꓕꓱ ꓡꓱ ꓐꓯ ꓫꓵꓽ꓿ ꓣꓱꓽ ꓛꓰ ꓐꓯˍ ꓟ ꓠꓬ ꓬꓴ-ꓔ ꓡ ꓞꓳ ꓐꓴ ꓒꓵꓽ ꓗꓹ ꓬꓰ ꓥꓳꓽ ꓥ ꓫꓵꓽ꓿ ꓮ ꓕꓯ ꓢꓲ ꓡꓲ ꓟ ꓟꓶ ꓝꓲ ꓐꓯˍ ꓟ ꓕꓱ ꓟ ꓠꓬ ꓣꓳ-ꓟ ꓡ ꓞꓳ ꓐꓴ꓾ ꓬꓴ-ꓔ ꓡ ꓞꓳ ꓐꓴ ꓬꓲ ꓪꓽ ꓠꓯꓸꓼ ꓗꓪ ꓒꓵꓽ ꓗꓹ ꓬꓰ ꓥꓳ ꓣꓱꓽ ꓛꓰˍ ꓐꓰ ꓢꓲ ꓡꓲ ꓟ ꓟꓶ ꓝꓲ ꓟꓬꓽ ꓟꓬꓽ ꓠꓬ ꓢꓲ ꓡꓲ ꓟ ꓟꓶ ꓝꓲ ꓐꓯˍ ꓟ ꓠꓬ ꓣꓳ-ꓟ ꓡ ꓞꓳ ꓐꓴ ꓐꓯ ꓢꓲ ꓠꓬꓲ ꓣꓱꓽ ꓛꓰ ꓟꓶ ꓝꓲ ꓐꓯˍ ꓟ ꓠꓬ ꓦꓲ-ꓡꓲ ꓡ ꓞꓳ ꓐꓴ ꓕꓱ ꓡꓱ ꓐꓯ ꓚꓰꓼ ꓥ ꓥ꓿ ꓒꓵꓽ ꓗꓹ ꓬꓰˍ ꓟ ꓗꓪ ꓖꓳ ꓡꓱ ꓥ ꓟꓲ ꓕꓱ ꓗꓪ ꓠꓬ ꓫꓱꓸ ꓤ ꓟ ꓟꓲ ꓐꓯ ꓔ ꓫꓵꓽ꓿ ꓬꓲ ꓐꓶꓹ ꓕꓲ ꓘꓶꓽ ꓔ ꓗꓷ ꓔ ꓫꓵꓽ꓿ ꓮꓸ ꓫꓵ ꓑꓶꓸ ꓓꓴ ꓫꓱꓸ ꓤ ꓠ ꓗꓷ ꓡꓰ ꓐꓯ ꓕꓯ ꓕꓲ-ꓟꓳ-ꓕꓲ-ꓪꓴ ꓕꓱ ꓟ ꓠꓬ ꓮꓽ ꓘꓶꓸ ꓠꓲꓹ ꓟ ꓫꓸ ꓔꓬ ꓙꓲ ꓣꓳ ꓟ ꓦꓬꓼ ꓠꓬꓲ ꓗꓳꓸ ꓔꓬ꓿ ꓖꓳ ꓟ ꓑꓶꓸ ꓓꓴ ꓫꓱꓸ ꓤ ꓟ ꓟꓲ ꓪꓴ-ꓢ ꓡꓰ ꓠꓴ ꓔꓯ ꓫꓱꓸ ꓤ ꓟ ꓟꓲ ꓟꓶ ꓝꓲ ꓕꓱ ꓡꓱ ꓐꓯ ꓢꓲ ꓠꓬꓲ ꓬꓲ ꓔꓯ ꓒꓵꓽ ꓗꓹ ꓕꓱ ꓡꓱ ꓬꓰ ꓩꓴ ꓗꓷ ꓥ꓿ ꓢ ꓝꓲꓸ ꓗꓪ ꓕꓱ ꓡꓱ ꓐꓯˍ ꓥ꓿ ꓥꓪ ꓒꓵꓽ ꓒ ꓐꓴ ꓬꓰ ꓗꓷ ꓟ ꓡꓰ ꓐꓰ ꓦꓲ ꓠꓲꓹ ꓡꓰ ꓕꓽ ꓓꓴ ꓟꓽ ꓙꓳ ꓙꓳ꓿ ꓥꓪ ꓔꓯ ꓣꓱꓽ ꓙ ꓔꓬ꓾ ꓥꓪ ꓣꓱꓽ ꓙ ꓔꓬ ꓟ ꓪꓴ-ꓢ ꓔꓯ ꓫꓸ ꓟꓳ꓿ ꓥꓪ ꓶꓼ ꓓꓰꓽˍ ꓟ ꓗꓪ ꓟꓳꓼ ꓡꓳ ꓢ ꓘꓪ ꓟꓽ ꓠꓽ ꓠ ꓠꓴ ꓔꓯ ꓓꓵꓽ ꓙ ꓛꓲˍ ꓡꓳ꓿ ꓐꓱ ꓓꓴꓽ ꓗꓪ ꓔꓬ ꓕꓯ ꓒꓳ-ꓡꓳ ꓮꓸ ꓫꓵ ꓬꓰ ꓔꓬ ꓕꓯ ꓗꓪ ꓔꓱꓹ ꓠꓬꓲˍ ꓕꓯ ꓶꓼ ꓓꓰꓽ ꓔꓬ ꓓꓴ ꓪꓽ ꓘꓴ ꓔꓬ ꓓꓴ ꓕꓲ ꓐꓱ ꓠꓬ ꓐꓱ ꓓꓴꓽ ꓗꓪ ꓔꓬ ꓠ ꓗꓷ ꓡꓰ ꓕꓯ ꓠꓲꓹ ꓫꓸ ꓔꓬ ꓟꓽ ꓢꓷꓸ ꓥ꓾ ꓓꓵꓽ ꓙ ꓪꓴꓽ ꓧꓶꓸ ꓔꓬ ꓟꓽ ꓢꓷꓸ ꓥ꓿ ꓮ ꓕꓯꓽ ꓢꓲ ꓓꓳ ꓙꓰ ꓠ ꓗꓷ ꓡꓰ ꓥ ꓢꓷ꓾ ꓮ ꓡꓲ ꓫꓵꓽ ꓔꓳꓹ ꓜꓳꓽ ꓡ ꓥ ꓢꓷ꓾ ꓥꓪ ꓔꓯ ꓮ ꓡꓲ ꓐꓯ ꓟꓴ ꓞꓷꓹ ꓡ ꓥ ꓢꓷ꓿ ꓕꓱ ꓡꓱ ꓓꓵꓽ ꓙ ꓫꓸ ꓔꓬ ꓐꓷˍ ꓥꓳ꓿ ꓖꓳ ꓡꓱ ꓟꓲ ꓒꓳ-ꓡꓳ ꓠꓬ ꓖꓳ ꓡꓱ ꓟꓽ ꓬꓰ ꓔꓬ꓿ ꓒꓳ-ꓡꓳ ꓠꓬ ꓪꓽ ꓘꓴ ꓔꓬ ꓓꓴ ꓕꓲ-ꓟꓳ-ꓕꓲ-ꓪꓴ ꓐꓱ ꓶˍ ꓟꓲ ꓪꓽ ꓘꓴ ꓔꓬ ꓫꓵꓽ꓾ ꓟꓽ ꓠꓽ ꓠ ꓪꓽ ꓘꓴ ꓔꓬ ꓐꓯ ꓔꓯ ꓮ ꓕꓯˍ ꓟꓲ ꓕꓲ-ꓟꓳ-ꓕꓲ-ꓪꓴ ꓔꓯ ꓓꓵꓽ ꓙ ꓛꓲ ꓢꓲ ꓠꓬꓲ ꓪꓽ ꓘꓴ ꓔꓬ ꓥ꓿ ꓖꓳ ꓡꓱ ꓠꓬꓲ ꓠꓬꓲꓸ ꓠꓬꓲ ꓣꓳ ꓥ ꓟꓲ ꓮ ꓡꓲ ꓫꓵꓽ ꓦꓬꓼ ꓠꓬꓲ ꓗꓳꓸ ꓪ ꓥ ꓟꓲ ꓣꓳ ꓛꓳ ꓒꓯꓹ ꓛꓳ ꓤ ꓐꓴ ꓐꓱ ꓶ꓾ ꓪꓴ-ꓢ ꓟꓬꓱꓽ ꓬꓰ ꓢꓴ ꓐꓴ ꓐꓱ ꓶ꓾ ꓬꓲꓼ ꓤ ꓠꓬꓲ ꓤ ꓐꓴ ꓐꓱ ꓶ ꓮ ꓡꓲ ꓬꓰ ꓠ ꓗꓹ꓾ ꓪꓽ ꓘꓴ ꓠ ꓗꓹ ꓥ꓿ ꓪꓽ ꓘꓴ ꓖꓶˍ ꓟ ꓬꓰ ꓠ ꓗꓹ ꓥ꓿ ꓮ ꓕꓯˍ ꓟꓲ ꓪꓽ ꓘꓴˍ ꓟ ꓗꓪ ꓓꓵꓽ ꓙ ꓛꓲ ꓠ ꓗꓹ ꓥ꓿ ꓒꓳ-ꓡꓳ ꓠꓬ ꓮ ꓕꓯˍ ꓟꓲ ꓕꓲ-ꓟꓳ-ꓕꓲ-ꓪꓴ ꓔꓯ ꓓꓵꓽ ꓙ ꓛꓲ ꓢꓲ ꓠꓬꓲ ꓪꓽ ꓘꓴ ꓔꓬ ꓥ ꓓꓴ꓿ ꓠꓬꓲꓸ ꓠꓬꓲ ꓣꓳˍ ꓟꓲ ꓕꓱ ꓡꓱ ꓬꓰ ꓠ ꓗꓹ ꓥ꓿ ꓣꓳˍ ꓐꓽ ꓟ ꓕꓱ ꓗꓪ ꓟꓽ ꓔꓬ ꓟꓲ ꓣꓳ ꓫꓵꓽ ꓣꓳ ꓧꓪ ꓕꓱ ꓗꓪ ꓟꓽ ꓔꓬ ꓟꓲ ꓮ ꓡꓲ ꓗꓪ ꓔꓬ ꓥ ꓟꓲ ꓪꓴ-ꓢ ꓡꓰ ꓠꓬꓲ ꓙ ꓡꓳꓸ ꓙ ꓟ ꓢꓲ ꓡꓲ ꓟ ꓐꓰ ꓪꓽ ꓛꓰ ꓐꓰ ꓫꓱꓸ ꓤ ꓟ ꓟꓶ ꓠꓹ ꓟ ꓶꓻ ꓓꓰꓽ ꓙ ꓠ ꓗꓹ ꓥ꓿ ꓕꓱ ꓟ ꓔꓯ ꓣꓳ ꓮ ꓕꓯˍ ꓟꓲ ꓧꓪꓸ ꓛꓲ ꓠ ꓗꓹ ꓥ꓿ ꓗꓳꓸ ꓡ ꓟ ꓗꓪ ꓣꓳ ꓕꓱ ꓡꓱ ꓪꓽ ꓘꓴ ꓙ ꓔꓬ ꓐꓷˍ ꓠꓬ ꓘꓶꓸ ꓙꓰˍ ꓥꓳ꓿ ꓞꓲ ꓠꓲꓹ ꓕꓲ ꓕꓲ ꓘꓪ ꓟꓲ ꓕꓱ ꓡꓱ ꓬꓲꓼ ꓪ ꓡꓰ ꓝꓲ ꓐꓰ ꓢꓯꓼ ꓖꓶ ꓠꓲꓹ ꓫꓵˍ ꓡꓳ ꓥ꓿ ꓡꓲ ꓝꓲꓸ ꓗꓪ ꓠꓬ ꓕꓱ ꓡꓱ ꓐꓯˍ ꓥ꓿ ꓠꓴ ꓟꓬ ꓐꓲ ꓔꓯ ꓓꓵꓽ ꓙ ꓛꓲ ꓡ ꓕꓯ ꓥꓪ ꓗꓹ ꓛꓲ ꓠꓲꓹ ꓐꓲ ꓡꓰ ꓠꓹ ꓟ ꓠꓴ ꓔꓯ ꓟꓳꓻ ꓠꓲꓹ ꓫꓵˍ ꓡꓳ꓿ ꓟꓯꓼ ꓐꓲ ꓔꓯ ꓓꓵꓽ ꓙ ꓛꓲˍ ꓓꓴ꓿ ꓕꓲ-ꓟꓳ-ꓕꓲ-ꓪꓴ ꓠꓬ ꓟꓽ ꓠꓽ ꓠ ꓥꓳ ꓔꓬ ꓟ ꓔꓯ ꓫꓱꓸ ꓫꓵ꓿ ꓪꓴ-ꓢ ꓟꓬꓱꓽ ꓬꓰ ꓢꓴ ꓘꓴ ꓜꓲ ꓞꓳ ꓓꓽ ꓟ ꓗꓪ ꓟꓬꓱꓽ ꓬꓰ ꓢꓴ ꓖꓳ ꓡꓱ ꓥ ꓟꓲ ꓟꓬ ꓐꓲ ꓓꓳ ꓠ ꓗꓹ ꓓꓴ꓿ ꓟꓬ ꓐꓲ ꓓꓳ ꓟ ꓔꓳꓹ ꓜꓳꓽˍ ꓙꓳ꓿ ꓕꓳ ꓶ ꓡꓯꓼ ꓫꓴ ꓟ ꓗꓪ ꓡꓰ ꓜꓯꓼ ꓗꓷ ꓔ ꓓꓴ꓿ ꓘꓴ ꓜꓲ ꓞꓳ ꓗꓪ ꓟ ꓢꓲ ꓤ ꓐꓴ ꓠꓬ ꓠꓲꓸ ꓡꓰ ꓔꓬꓳ꓿ ꓮ ꓟꓶ ꓫꓸ ꓙꓵ ꓟꓶ ꓙꓰ ꓓꓴ ꓣꓳ ꓟ ꓟꓯꓼ ꓐꓴ ꓡꓰ ꓘꓶꓻ ꓡꓶꓽ ꓡ ꓟ ꓟꓲ ꓙꓳ꓿ ꓥꓪ ꓡꓰ ꓬꓰ ꓠ ꓗꓹ ꓚꓴꓽ ꓬꓲꓹ ꓖꓶ ꓡꓯ ꓢꓯꓼ ꓖꓶ ꓡꓯ ꓕꓱ ꓡꓱ ꓐꓯˍ ꓟ ꓕꓳ ꓶ ꓐꓳ ꓩꓴ ꓗꓷˍ ꓫꓵꓽ꓿ ꓖꓳ ꓡꓱ ꓠꓬꓲ ꓕꓳ ꓶ ꓖꓳ ꓟ ꓗꓪ ꓟꓯꓻ ꓐꓰ ꓜꓯꓻ ꓗꓷ ꓔ ꓟ ꓔꓯ ꓟꓳꓻ ꓡꓰ ꓕꓯ ꓒꓳ-ꓡꓳ ꓠꓬ ꓕꓲ-ꓟꓳ-ꓕꓲ-ꓪꓴ ꓔꓯ ꓓꓵꓽ ꓙ ꓛꓲ ꓔꓬ ꓓꓴ꓿ ꓣꓳ ꓡꓰ ꓕꓱ ꓡꓱ ꓫꓵꓽ ꓪꓴ-ꓢ ꓦ ꓡꓱ ꓔꓬ ꓟ ꓑꓶꓸ ꓓꓴ꓾ ꓪꓴ-ꓢ ꓟꓬꓱꓽ ꓗꓪ ꓢꓯꓼ ꓕꓵꓼ ꓔꓬ ꓟ ꓑꓶꓸ ꓓꓴ ꓠꓲꓹ ꓫꓸ ꓓꓴ ꓔꓳꓹ ꓜꓳꓽˍ ꓟꓽ ꓔꓳꓹ ꓜꓳꓽˍ꓿ ꓮꓽ ꓟ ꓟꓲ ꓔꓳꓹ ꓜꓳꓽ ꓟꓶˍ ꓥꓳ꓿ ꓗꓹ ꓛꓲ ꓓꓴ ꓡꓰ ꓠꓬ ꓟꓽ ꓔꓳꓹ ꓜꓳꓽ ꓟꓶ꓿ ꓖꓳ ꓡꓱ ꓟꓬ ꓡꓲ ꓫꓵꓽ ꓔꓳꓹ ꓜꓳꓽ ꓥ ꓟꓲ꓾ ꓠꓲꓹ ꓫꓸ ꓓꓴ ꓮ ꓡꓲ ꓫꓵꓽ ꓙꓳ ꓥ ꓟꓲ ꓪꓽ ꓘꓴ ꓪꓴ-ꓢ ꓔꓯ ꓶꓼ ꓓꓰꓽ ꓣꓳ ꓕꓱ ꓡꓱ ꓬꓰ ꓠ ꓗꓹ ꓥ꓿ ꓒꓳ-ꓡꓳ ꓠꓬ ꓕꓲ-ꓟꓳ-ꓕꓲ-ꓪꓴ ꓔꓯ ꓟꓳꓻ ꓠꓲꓹ ꓫꓵˍ ꓟ ꓠꓲꓹ ꓟ ꓡꓰ ꓙꓳˍ ꓢꓰꓽ ꓥ ꓙꓳ꓿ ꓬꓲ ꓡꓰ ꓟꓸ ꓪꓴꓽ ꓡ ꓟ ꓡ ꓞꓳ ꓥ ꓟ ꓑꓶꓸ ꓓꓴ ꓕꓲ-ꓟꓳ-ꓕꓲ-ꓪꓴ ꓔꓯˍ ꓟꓲ ꓢꓲꓼ ꓙꓬ ꓔꓬ ꓥ ꓙꓳ꓿ ꓝꓮꓲ ꓖꓳ ꓟ ꓡꓰ ꓟꓯꓼ ꓞꓲ ꓥꓪꓽ ꓝꓲ ꓗꓪ ꓕꓱ ꓡꓱ ꓐꓯˍ ꓥ꓿ ꓠꓴ ꓠꓯꓸꓼ ꓗꓪ ꓓꓯꓹ ꓟ ꓙꓲ ꓠꓲꓹ ꓚꓵ ꓔꓯˍ ꓟꓲ ꓥꓪ ꓓꓵꓽ ꓙ ꓛꓬ ꓡꓳ꓿ ꓙꓲ ꓠꓲꓹ ꓕꓱ ꓟ ꓠꓬ ꓧꓶꓸ ꓕꓯ ꓠꓴ ꓮꓸ ꓬꓯꓼ ꓡꓳꓹ ꓬꓰˍ ꓐꓰ ꓠꓴ ꓟꓹ ꓟ ꓬꓴ-ꓠꓲ-ꓢꓲ ꓠꓯꓸꓼ ꓗꓪ ꓓꓯꓹ ꓟ ꓥ ꓢꓲ ꓮ ꓟꓶ ꓠꓴ ꓠꓯꓸꓼ ꓗꓪ ꓓꓯꓹ ꓡꓳ ꓐꓰ ꓥꓪ ꓦ ꓡꓱ ꓐꓳˍ ꓡꓳ꓿ ꓙꓲ ꓠꓲꓹ ꓚꓵ ꓣꓳ ꓥꓳꓽ ꓗꓪ ꓠꓬ ꓙꓲ ꓠꓲꓹ ꓚꓵ ꓕꓱ ꓡꓱ ꓐꓯˍ ꓥ꓿ ꓚꓵ ꓥꓳꓽ ꓗꓪ ꓠꓬ ꓮ ꓡꓲ ꓫꓵꓽ ꓥ ꓐꓯˍ ꓕꓯ ꓬꓲ ꓚꓬꓼ ꓟꓽ ꓥ ꓟ ꓙꓲ ꓠꓲꓹ ꓕꓱ ꓡꓱ ꓐꓯˍ ꓫꓵꓽ꓿ ꓮ ꓟꓶ ꓢꓲ ꓑꓳꓸ ꓟꓯꓻ ꓔꓯ ꓠꓴ ꓪꓽ ꓘꓶꓸ ꓟꓳꓻ ꓥꓳ ꓥ꓿ ꓟꓽ ꓟꓳꓻ ꓝꓪ꓿ ꓢꓲ ꓑꓳꓸ ꓟꓯꓻ ꓧꓪꓽ ꓒꓴ ꓒ ꓓꓻ ꓒ ꓢꓯꓹ ꓐꓬꓱꓽ ꓗꓪ ꓟꓳꓻ ꓓꓳ ꓬꓲ ꓓꓽ ꓟ ꓔꓯ ꓬꓲ ꓕꓲ ꓟ ꓡꓰ ꓕꓱ ꓛꓲ ꓐ ꓡ ꓥ꓾ ꓖꓳ ꓐ ꓡ꓿ ꓕꓱ ꓗꓹ ꓫꓵꓽ ꓐꓬꓱ ꓡꓰ ꓙꓱ ꓠꓸ ꓫꓵꓽ ꓕꓲ ꓪꓽ ꓥ ꓥ꓿ ꓢꓯꓹ ꓐꓬꓱꓽ ꓗꓪ ꓖꓳ ꓡꓱ ꓗꓹ ꓫꓵꓽ꓿ ꓖꓳ ꓡꓱ ꓟꓲ ꓬꓲ ꓚꓵ ꓗꓪ ꓚꓵ ꓚꓵ ꓐꓯ ꓕꓯ ꓢꓲ ꓑꓳꓸ ꓟꓯꓻ ꓖꓳ ꓕꓲ ꓟ ꓟ ꓮꓸ ꓟꓴꓽ ꓜꓶꓽˍ ꓠꓴ꓿ ꓮꓸ ꓟꓴꓽ ꓜꓶꓽ ꓢꓲ ꓔꓶꓹ ꓕꓯ ꓮꓸ ꓟꓴꓽ ꓚꓳ ꓞꓰꓻ ꓘꓴ ꓡꓰ ꓣꓳ꓿ ꓞꓰꓻ ꓘꓴ ꓡꓰ ꓕꓯ ꓣꓳ ꓟꓲ ꓠꓯ ꓗꓪ ꓠꓬꓲꓸ ꓠꓽ ꓡꓰ ꓟ ꓑꓶꓸ ꓓꓴ ꓔꓳꓽ ꓪ ꓔꓲ ꓞꓰꓻ ꓕꓯ ꓮꓸ ꓟꓶ ꓪꓵꓽ ꓟ ꓘꓱꓹ ꓡꓰ ꓣꓳ꓿ ꓮꓸ ꓟꓶ ꓪꓵꓽ ꓘꓱꓹ ꓡꓰ ꓕꓯ ꓠꓯ ꓞꓲ ꓦꓬꓼ ꓙꓰ ꓡꓰ ꓫꓬꓹ ꓟꓽ ꓠ꓾ ꓙ ꓖꓴ ꓡꓰ ꓫꓱꓽ ꓟꓽ ꓠ꓾ ꓫꓸ ꓙꓵ ꓟꓶ ꓙꓰ ꓕꓲ ꓓꓵꓽ ꓡꓳꓼ ꓗꓪ ꓜꓶꓽ ꓜꓶꓽ ꓢꓲ ꓠꓬꓲ ꓗꓸ ꓠꓯꓸ ꓠꓬ ꓫꓱꓽ ꓟꓽ ꓟꓶ ꓫꓸ ꓕꓯ ꓫꓵꓻ ꓗꓷꓳ꓿ ꓖꓳ ꓘꓶꓸ ꓓꓻ ꓒ ꓥ ꓟꓲ ꓖꓳ ꓟ ꓠꓬ ꓢꓯꓸ ꓐꓬꓱꓽ ꓗꓪ ꓡꓰ ꓓꓻ ꓔꓬ ꓫꓵꓽ꓿ ꓚꓵ ꓚꓵ ꓐꓯ ꓕꓯ ꓖꓳ ꓡꓱ ꓓꓻ ꓢꓴ ꓟꓽ ꓥ ꓫꓵꓽ꓿ ꓮ ꓟꓶ ꓔꓴ ꓗꓪ ꓒꓳ-ꓡꓳ ꓡꓰ ꓐꓯˍ ꓟ ꓠꓬ ꓠꓴ ꓮꓸ ꓬꓯꓼ ꓠꓯꓸꓼ ꓗꓪ ꓙꓳˍ ꓟ꓾ ꓠꓴ ꓮ ꓟ ꓠꓯꓸꓼ ꓗꓪ ꓙꓳˍ ꓟ ꓙꓲ ꓠꓲꓹ ꓠꓬ ꓙꓲ ꓠꓲꓹ ꓬꓲ ꓚꓰꓼ ꓟꓽ ꓥ ꓐꓯˍ ꓫꓵꓽ꓿ ꓙꓲ ꓠꓲꓹ ꓚꓵ ꓠꓬꓲꓸ ꓠꓬꓲ ꓣꓳ ꓙꓲ ꓠꓲꓹ ꓬꓲ ꓚꓬ ꓙꓳ ꓐꓷˍ ꓠꓬ ꓕꓲ-ꓟꓳ-ꓕꓲ-ꓪꓴ ꓘꓴ ꓜꓲ ꓞꓳ ꓗꓪ ꓬꓲ-ꓩꓴ-ꓢꓳ ꓘꓴ ꓜꓲ ꓞꓳ ꓗꓪ ꓪꓽ ꓟꓽ ꓘꓴ ꓡ ꓢꓴ ꓟꓬꓹ ꓙꓳ ꓡꓰ ꓙꓳ꓾ ꓓꓳ ꓙꓰ ꓢꓴ ꓟꓬꓹ ꓙꓳ ꓡꓰ ꓙꓳ꓾ ꓫꓸ ꓙꓵ ꓟꓶ ꓙꓲˍ ꓟ ꓗꓸ ꓧꓪ ꓟ ꓘꓶꓻ ꓡꓶꓽ ꓓꓴ ꓙꓳˍ ꓕꓯ ꓪꓽ ꓘꓴ ꓟꓽ ꓑꓶꓸ ꓢꓴ ꓟꓬꓹ ꓙꓳ ꓡꓰ ꓙꓳ꓿ ꓖꓳ ꓡꓱ ꓗꓹ ꓐꓷˍ ꓠꓬ ꓖꓳ ꓟ ꓠꓬ ꓙꓲ ꓠꓲꓹ ꓬꓲ ꓚꓬ ꓥ ꓫꓵ꓿ ꓚꓵ ꓚꓵ ꓙꓲ ꓔꓬ ꓟ ꓟꓽ ꓥ ꓬꓲ꓿ ꓙꓲ ꓠꓲꓹ ꓚꓵ ꓥ ꓐꓷˍ ꓠꓬ ꓮ ꓡꓲ ꓫꓵꓽ ꓦꓬꓼ ꓠꓬꓲ ꓗꓳꓹˍ ꓟꓲ꓾ ꓠꓲꓹ ꓫꓸ ꓓꓴ ꓙꓳˍ ꓟꓲ꓾ ꓗꓹ ꓛꓲ ꓓꓴ ꓙꓳˍ ꓟꓲ꓾ ꓟꓬ ꓐꓲ ꓓꓳ ꓓꓴ ꓙꓳˍ ꓟꓲ꓾ ꓙꓲ ꓠꓲꓹ ꓕꓱ ꓟ ꓟꓽ ꓶꓹ ꓡꓱ ꓡꓰ꓿ ꓬꓲ ꓮ ꓬꓽ ꓠꓯꓸꓼ ꓗꓪ ꓠꓬ ꓖꓳ ꓡꓱ ꓫꓵꓽ ꓙꓲ ꓠꓲꓹ ꓙꓳˍ ꓥ ꓣꓳ꓿ ꓬꓲ ꓟꓸ ꓟ ꓶ ꓖꓳ ꓡꓱ ꓫꓵꓽ ꓙꓲ ꓠꓲꓹ ꓙꓳˍ ꓓꓴ꓿ ꓮ ꓟꓶ ꓕꓲ-ꓟꓳ-ꓕꓲ-ꓪꓴ ꓠꓴ ꓠꓯꓸꓼ ꓗꓪ ꓟꓲ ꓕꓱ ꓡꓱ ꓫꓵꓽ ꓙꓲ ꓠꓲꓹ ꓙꓳˍ ꓐꓷˍ ꓥꓳ ꓐꓰ ꓦ ꓡꓱ ꓐꓳˍ ꓥ ꓣꓳ꓿ ꓠꓴ ꓠꓲꓹ ꓫꓸ ꓓꓳ ꓔꓬ ꓟꓲ꓾ ꓟꓬ ꓐꓲ ꓓꓳ ꓔꓬ ꓟꓲ꓾ ꓘꓴ ꓜꓲ ꓞꓳ ꓗꓪ ꓘꓶꓻ ꓡꓶꓽ ꓓꓴ ꓙꓳˍ ꓟꓲ꓾ ꓢꓲꓽ ꓒ ꓐꓴ ꓗꓪ ꓐꓰ ꓘꓶꓻ ꓡꓶꓽˍ ꓟ ꓙꓳ ꓡ ꓙꓳ ꓡ ꓗꓹ ꓥ ꓟꓲ꓾ ꓓꓵꓽ ꓙꓽ ꓪꓴꓽ ꓧꓶꓸ ꓓꓴ ꓙꓳˍ ꓥ ꓟꓲ꓾ ꓙꓲ ꓠꓲꓹ ꓕꓱ ꓟ ꓠꓴ ꓠꓯꓸꓼ ꓗꓪ ꓙꓳˍ ꓝꓲ꓿ ꓙꓲ ꓠꓲꓹ ꓬꓲ ꓚꓵ ꓙꓳ ꓝꓲ ꓐꓰ ꓒꓳ-ꓡꓳ ꓡꓰ ꓕꓱ ꓡꓱ ꓐꓯ ꓖꓶˍ ꓥ꓿ ꓠꓬꓲꓸ ꓠꓬꓲ ꓣꓳ ꓠꓯꓸꓼ ꓗꓪ ꓡꓰ ꓙꓲ ꓠꓲꓹ ꓚꓵ ꓕꓱ ꓡꓱ ꓫꓵꓽ ꓙꓳˍ ꓡ꓿ ꓮ ꓡꓲ ꓫꓵꓽ ꓔꓳꓹ ꓜꓳꓽ ꓔꓬ ꓟꓲ ꓠꓲꓹ ꓫꓸ ꓓꓴ ꓮ ꓡꓲ ꓫꓵꓽ ꓙꓳ ꓥ ꓟꓲ ꓮꓽ ꓠꓲꓹ ꓕꓲ ꓘꓳꓼ ꓗꓪ ꓣꓳ ꓙꓲ ꓠꓲꓹ ꓠꓯꓸꓼ ꓗꓪ ꓔꓬ ꓢꓲ ꓗꓳꓸ ꓡ ꓐꓷˍ ꓠꓬ ꓞꓲ ꓠꓲꓹ ꓕꓲ ꓕꓲ ꓘꓳꓼ ꓥ ꓟꓲ ꓖꓳ ꓡꓱ ꓗꓳꓸ ꓙꓰ ꓐ ꓡ ꓝꓲ꓿ ꓙꓲ ꓠꓲꓹ ꓕꓱ ꓟ ꓣꓳ ꓠꓯꓸꓼ ꓗꓪ ꓮ ꓕꓯꓽ ꓟꓲ ꓕꓶꓻ ꓞꓹ ꓝꓲ꓿ ꓖꓳ ꓡꓱ ꓠꓬ ꓢꓲ ꓒꓽ ꓬꓲ ꓢꓲ ꓡꓲ ꓟ꓾ ꓢꓲ ꓒꓽ ꓬꓲ ꓣꓱꓽ ꓛꓰ꓾ ꓢꓲ ꓒꓽ ꓬꓲ ꓫꓱꓸ ꓤ ꓟ ꓠꓬ ꓣꓳ ꓠꓯꓸꓼ ꓗꓪ ꓙꓳˍ ꓥꓳ꓿ ꓝꓮꓲ ꓕꓲ ꓝꓲꓸ ꓗꓪ ꓠꓬꓲ ꓕꓱ ꓡꓱ ꓐꓯˍ ꓥ꓿ ꓕꓱ ꓟ ꓪꓴꓸ ꓠꓬꓲ ꓥꓪ ꓡꓯꓼ ꓒꓯꓹ ꓚꓰꓼˍ ꓟ ꓗꓪ ꓐꓰ ꓠꓴ ꓠꓯꓸꓼ ꓗꓪ ꓓꓯꓹ ꓟ ꓪꓴ-ꓢ ꓡꓯꓼ ꓫꓴ ꓔꓯ ꓠꓴ ꓡꓰ ꓡꓯꓼ ꓫꓴ ꓡꓯꓼ ꓫꓵ ꓐꓬ ꓪꓴꓽ ꓡ ꓝꓲ ꓠꓹ ꓟ ꓠꓴ ꓔꓯ ꓥꓪ ꓬꓲꓼ ꓠꓬꓲꓸ ꓖꓶ ꓠꓲꓹ ꓫꓵˍ ꓡꓳ꓿ ꓥ ꓠꓬꓲ ꓢꓯꓼ ꓖꓶ ꓠꓲꓹ ꓫꓵˍ ꓡꓳ꓿ ꓕꓱ ꓡꓱ ꓐꓯ ꓫꓵꓽ ꓥꓳ ꓥ꓿ ꓠꓲꓹ ꓫꓸ ꓟꓬ ꓫꓸ ꓓꓴ ꓙꓳˍ ꓕꓯ ꓘꓶꓻ ꓡꓶꓽ ꓓꓴ ꓙꓳˍ ꓕꓯ ꓙꓲ ꓠꓲꓹ ꓚꓵ ꓟꓽ ꓙꓳ ꓐꓷˍ ꓠꓬ ꓮ ꓡꓲ ꓗꓷ ꓡꓰ ꓔꓬ ꓠꓲꓹ ꓒꓵꓽ ꓠꓲꓹ ꓡꓱˍ ꓟ ꓠꓲꓹ ꓟ ꓟꓽ ꓒꓲꓼ ꓡꓰ ꓔꓬ꓿ ꓪꓽ ꓘꓴ ꓠꓲꓹ ꓟꓽ ꓫꓵ꓾ ꓟꓸ ꓟꓲ ꓵ ꓠꓲꓹ ꓟꓽ ꓫꓵ꓾ ꓪꓽ ꓘꓴ ꓦꓬꓻ ꓙꓰ ꓠꓲꓹ ꓟꓽ ꓫꓵ꓾ ꓦ ꓡꓱ ꓚꓱꓹ ꓗꓪ ꓠꓲꓹ ꓒꓵꓽ ꓠꓲꓹ ꓡꓱˍ ꓟ ꓢꓯꓼ ꓐꓽ ꓡꓰ ꓠꓲꓹ ꓡꓱˍ ꓟ ꓟꓽ ꓙꓳ꓿ ꓕꓱ ꓡꓱ ꓗꓷ ꓡꓰ ꓔꓬ ꓫꓵꓽ꓿ ꓮ ꓕꓯ ꓕꓲ-ꓟꓳ-ꓕꓲ-ꓪꓴˍ ꓟꓲ ꓖꓳ ꓡꓱ ꓗꓷ ꓡꓰ ꓔꓬ ꓟ ꓔꓯ ꓖꓼ ꓡ ꓫꓱˍ꓿ ꓖꓳ ꓡꓱ ꓠꓬꓲ ꓥꓪ ꓐꓹ ꓐ ꓒꓳ-ꓡꓳ ꓮ ꓡꓲ ꓬꓰ ꓠ ꓗꓹ ꓘꓴ ꓜꓲ ꓞꓳ ꓗꓪ ꓕꓱ ꓡꓱ ꓘꓶꓻ ꓡꓶꓽˍ ꓥ꓿ ꓫꓵꓽ ꓪꓴ ꓕꓱ ꓡꓱ ꓙꓳˍ ꓥ꓿ ꓥꓪ ꓟꓲ ꓙꓲ ꓣꓱꓽ ꓣꓴ ꓔꓳꓹ ꓜꓳꓽ ꓔꓬ ꓥ꓿ ꓕꓱ ꓡꓱ ꓐꓯ ꓫꓵꓽ ꓚꓵ ꓚꓵ ꓐꓯ ꓔꓯ ꓒꓳ-ꓡꓳ ꓠꓬ ꓔꓳꓹ ꓜꓳꓽˍ ꓟ ꓡꓰ ꓟꓽ ꓞꓲ ꓐꓱ ꓓꓴꓽ ꓗꓪ ꓡꓰ ꓔꓬ ꓫꓵꓽ꓿ ꓒꓳ-ꓡꓳ ꓐꓱ ꓗꓷ ꓟ ꓐꓱ ꓓꓴꓽ ꓗꓪ ꓥꓪ ꓚꓲ ꓛꓬ ꓟꓲ ꓕꓲ ꓧꓪꓹ ꓙꓰ ꓛꓲꓳ ꓥ꓿ ꓥꓪ ꓟꓲ ꓮ ꓡꓯꓹ ꓟ ꓡꓰ ꓧꓳꓽ ꓙꓰ ꓡ ꓟ ꓑꓶꓸ ꓓꓴ ꓖꓳ ꓗꓪ ꓙꓰ ꓠꓬꓲ ꓗꓷ ꓕꓯ ꓐꓱ ꓓꓴꓽ ꓬꓲ ꓐꓱ ꓖꓴ ꓐꓱ ꓓꓴꓽ ꓖꓳ ꓟ ꓠꓬ ꓡꓳ ꓒꓱ ꓗꓪ ꓟ ꓟꓽ ꓫꓬꓻ ꓟ ꓬꓲꓻ ꓙꓬ ꓬꓲ ꓫꓵꓼ ꓬꓲ ꓙꓰ ꓕꓱ ꓡꓱ ꓓꓳ ꓙꓰ ꓖꓴ ꓑ ꓕꓲ ꓗꓪ ꓬꓰ ꓔ ꓫꓵꓽ ꓥ ꓐꓷ ꓥ꓿ ꓬꓲ ꓐꓵꓽ ꓥ ꓥ ꓗꓹ ꓫꓵꓽ ꓖꓳ ꓕꓯ ꓟ ꓦꓬꓼ ꓠꓬꓲ ꓗꓪ ꓬꓲ ꓐꓵꓽ ꓥ ꓥ ꓠꓲꓹ ꓒꓳꓹ ꓟ ꓬꓲ ꓐꓵꓽ ꓬꓲ ꓛꓲꓽ ꓬꓲ ꓐꓵꓽ ꓬꓲ ꓫꓵꓻ ꓬꓲ ꓙꓰ ꓖꓳ ꓡꓱ ꓐꓲ ꓞꓹ ꓟ ꓗꓪ ꓕꓲ ꓠꓬꓲ ꓕꓲ ꓠꓬꓲ ꓔꓬ ꓢꓲ ꓪꓽ ꓘꓴ ꓔꓬ ꓫꓵꓽ꓿ ꓔꓯ ꓕꓳ ꓶ ꓡꓯꓼ ꓫꓴ ꓟꓲ ꓐꓳ ꓖꓶ ꓢꓯꓼ ꓟꓲ ꓖꓶ ꓦ ꓡꓱ ꓢꓴ ꓐꓴ ꓔꓯ ꓬꓲ ꓡꓰ ꓟꓸ ꓪꓴꓽ ꓡ ꓟ ꓕꓲ-ꓟꓳ-ꓕꓲ-ꓪꓴ ꓔꓯ ꓟꓲ ꓖꓳ ꓡꓱ ꓬꓰ ꓖꓶ ꓔꓬ ꓫꓵꓽ꓿ ꓮꓸ ꓫꓵ ꓑꓶꓸ ꓓꓴ ꓥ ꓐꓯ ꓕꓯ ꓒꓳ-ꓡꓳ ꓠꓯꓸꓼ ꓗꓪ ꓠꓬ ꓙꓲ ꓠꓲꓹ ꓚꓵ ꓙꓳˍ ꓫꓵꓽ꓿ ꓙꓲ ꓠꓲꓹ ꓕꓱ ꓟ ꓬꓲ ꓡꓰ ꓣꓴ ꓕꓶꓻ ꓔ ꓫꓵꓽ꓿ ꓮ ꓡꓲ ꓗꓪ ꓔꓬ ꓥ ꓟꓲ ꓪꓴ-ꓢ ꓬꓲ ꓢꓲ ꓡꓲ ꓟ ꓠꓲꓹ ꓟ ꓠꓯꓸꓼ ꓗꓪ ꓙꓳˍ ꓫꓵꓽ꓿ ꓮꓸ ꓫꓵ ꓞꓲ ꓠꓱ ꓫꓵꓽ ꓗꓪ ꓔꓬ ꓥ ꓟꓲ ꓪꓴ-ꓢ ꓬꓲ ꓢꓲ ꓡꓲ ꓟ ꓐꓰ ꓪꓴ-ꓢ ꓬꓲ ꓣꓱꓽ ꓛꓰ ꓕꓱ ꓟ ꓙꓳˍ ꓫꓵꓽ꓿ ꓮ ꓡꓲ ꓕꓲ-ꓟꓳ-ꓕꓲ-ꓪꓴ ꓔꓯˍ ꓟꓲ ꓠꓴ ꓮ ꓡꓲ ꓫꓵꓽ ꓦꓬꓼ ꓠꓬꓲ ꓗꓳꓸ ꓥ ꓟꓲ ꓥꓪ ꓡꓰ ꓡꓯꓼ ꓒꓯꓹ ꓚꓰꓹ ꓖꓶ ꓢꓲ ꓠꓴ ꓟꓶ ꓗꓷ ꓟ ꓪꓴ-ꓢ ꓬꓲ ꓣꓱꓽ ꓛꓰ ꓪꓴ-ꓢ ꓬꓲ ꓡꓯꓼ ꓫꓴ ꓕꓱ ꓟ ꓠꓴ ꓠꓯꓸꓼ ꓗꓪ ꓐꓬ ꓪꓴꓽ ꓡ ꓝꓲ ꓕꓱ ꓡꓱ ꓐꓯ ꓫꓵꓽ ꓥ꓿ ꓖꓳ ꓕꓯ ꓠꓬ ꓙꓵꓻ ꓠꓲꓹ ꓕꓶꓻ ꓡꓰ ꓫꓵꓽ꓿ ꓮ ꓡꓲ ꓫꓵꓽ ꓦꓬꓼ ꓠꓬꓲ ꓗꓳꓸ ꓪˍ ꓟꓲ ꓦꓲ ꓕꓶꓻ ꓞꓹ ꓐ ꓡ ꓫꓵꓽ꓿ ꓟꓽ ꓶꓹ ꓡꓵ ꓡꓰ ꓫꓵꓽ꓿ ꓕꓱ ꓡꓱ ꓫꓵꓽ ꓙꓳ ꓝꓲ ꓦ ꓡꓯꓼ ꓫꓴ ꓕꓱ ꓟ ꓟꓽ ꓐꓬ ꓪꓴꓽ ꓡ ꓐꓷˍ ꓠꓬ ꓦ ꓢꓯꓼ ꓐꓽ ꓡ ꓫꓵꓽ꓿ ꓪꓴ-ꓢ ꓟꓬꓱꓽ ꓬꓰˍ ꓟ ꓗꓪ ꓠꓲꓹ ꓒꓵꓽ ꓠꓲꓹ ꓡꓱˍ ꓟ ꓟꓽ ꓙꓳ ꓡ ꓫꓵꓽ꓿ ꓓꓵꓽ ꓙꓽ ꓪꓴꓽ ꓧꓶ ꓓꓴ ꓕꓱ ꓡꓱ ꓫꓵꓽ ꓓꓳ ꓡ ꓫꓵꓽ꓿ ꓟꓬ ꓐꓲ ꓓꓳ ꓓꓴ ꓡꓰ ꓗꓷ ꓡꓰ ꓫꓵꓽ꓿ ꓖꓳ ꓡꓱ ꓟꓲ ꓠꓲꓹ ꓒꓵꓽ ꓠꓲꓹ ꓡꓱˍ ꓟ ꓙꓳˍ ꓐꓷˍ ꓠꓬ ꓟꓬ ꓐꓲ ꓔꓯ ꓟꓲ ꓧꓪꓸ ꓡꓰ ꓫꓵꓽ꓿ ꓓꓵꓽ ꓙꓽ ꓪꓴꓽ ꓧꓶ ꓓꓴ ꓔꓯ ꓟꓲ ꓧꓪꓸ ꓡꓰ ꓫꓵꓽ꓿ ꓪꓴ-ꓢ ꓟꓬꓱꓽ ꓬꓲ ꓠꓹ ꓟ ꓢꓯꓼ ꓪꓽ ꓬꓲ ꓫꓵꓼ ꓕꓱ ꓡꓱ ꓘꓳ ꓣꓴ ꓟꓶˍ ꓫꓵꓽ꓿ ꓖꓳ ꓡꓱ ꓠꓬꓲ ꓒꓳ-ꓡꓳ ꓡꓰ ꓐꓯˍ ꓟ ꓠꓬ ꓠꓴ ꓠꓯꓸꓼ ꓗꓪ ꓪꓴ-ꓢ ꓬꓲ ꓡꓯꓼ ꓫꓴ ꓕꓱ ꓟ ꓐꓬ ꓔꓴ ꓡ ꓝꓲ ꓠꓬ ꓣꓳ ꓕꓲ ꓣꓳ ꓡꓰ ꓕꓲ ꓣꓳ ꓔꓯ ꓟꓲ ꓪꓴ-ꓢ ꓡꓰ ꓖꓶ ꓔ ꓟ ꓡꓯꓼ ꓫꓴ ꓙꓳˍ ꓥꓳ꓿ ꓞꓲ ꓠꓲꓹ ꓕꓲ ꓕꓲ ꓘꓳꓼ ꓗꓪ ꓡꓯꓼ ꓫꓴ ꓕꓱ ꓟ ꓔꓯ ꓐꓬ ꓪꓴꓽ ꓡ ꓝꓲ꓿ ꓮꓸ ꓔꓳꓸ ꓕꓲ ꓐꓲ ꓝꓲ ꓗꓷ ꓔ ꓠꓬ ꓢꓲꓹ ꓧꓪ ꓗꓷ ꓠ ꓗꓹ ꓥ꓿ ꓢꓲꓹ ꓟꓽ ꓧꓪ ꓗꓷ ꓠꓬ ꓮꓸ ꓔꓳꓸ ꓕꓱ ꓟ ꓠꓬ ꓟꓴꓽ ꓘꓴꓽ ꓜꓲ ꓠꓵ ꓜꓲ ꓠꓵ ꓗꓷ ꓡꓰ ꓠꓬ ꓟꓽ ꓟꓶ ꓫꓵˍ ꓠꓬ ꓮꓸ ꓔꓳꓸ ꓕꓱ ꓟ ꓟꓽ ꓙꓳ꓿ ꓖꓳ ꓡꓱ ꓟꓲ ꓡꓯꓼ ꓫꓵ ꓡꓯꓼ ꓫꓵ ꓢꓲꓹ ꓧꓪ ꓡꓴꓽ꓾ ꓡꓯꓼ ꓫꓵ ꓡꓯꓼ ꓫꓵ ꓢꓲꓹ ꓧꓪ ꓡꓴꓽ ꓠꓬ ꓟꓬꓽ ꓠꓬꓲ ꓟꓬꓽ ꓠꓬꓲ ꓐꓬ ꓔꓴ ꓡ ꓥꓳ꓿ ꓡꓱˍ ꓟꓲ ꓡꓱ ꓡ ꓥꓳ꓿ ꓖꓳ ꓟ ꓡꓰ ꓐꓰ ꓥꓳ꓿ ꓣꓳ ꓠꓯꓸꓼ ꓗꓪ ꓟꓲ ꓙꓲ ꓠꓲꓹ ꓕꓱ ꓟ ꓐꓬ ꓪꓴꓽ ꓡ ꓝꓲ꓿ ꓪꓴ-ꓢ ꓡꓰ ꓖꓶ ꓔ ꓟ ꓡꓯꓼ ꓫꓴ ꓕꓱ ꓟ ꓐꓬ ꓪꓴꓽ ꓡ ꓝꓲ꓿ ꓪꓴ-ꓢ ꓟꓬꓱꓽ ꓬꓰˍ ꓟ ꓗꓪ ꓠꓲꓹ ꓒꓵꓽ ꓠꓲꓹ ꓡꓱˍ ꓟ ꓙꓳ ꓝꓲ꓿ ꓒꓳ-ꓡꓳ ꓡꓰ ꓕꓲ-ꓟꓳ-ꓕꓲ-ꓪꓴ ꓔꓯ ꓖꓳ ꓡꓱ ꓬꓲꓼ ꓠꓬꓲꓸ ꓖꓶˍ ꓖꓳ ꓡꓱ ꓢꓯꓼ ꓖꓶˍ꓿ ꓠꓬꓲꓸ ꓠꓬꓲ ꓣꓳ ꓔꓯˍ ꓟꓲ ꓖꓳ ꓡꓱ ꓢꓯꓼ ꓖꓶ ꓔꓬ ꓟ ꓥꓳ꓿ ꓠꓴ ꓔꓯˍ ꓟꓲ ꓥꓪ ꓔꓯˍ ꓟꓲ ꓖꓳ ꓡꓱ ꓢꓯꓼ ꓖꓶˍ ꓟ ꓥꓳ꓿ ꓝꓮꓲ ꓫꓵꓽ ꓝꓲ ꓗꓪ ꓠꓬꓲ ꓕꓱ ꓡꓱ ꓐꓯˍ꓿ ꓮ ꓡꓲꓳ ꓐꓯ ꓠꓬ ꓪꓴ-ꓢ ꓡꓰ ꓣꓳ ꓔꓯ ꓙꓳ ꓠꓲꓹ ꓖꓶ ꓔ ꓟ ꓟꓽ ꓥ꓿ ꓪꓽ ꓠꓬꓲˍ ꓟ ꓐꓰ ꓠꓵ ꓠꓲꓹˍ ꓐꓰ ꓚꓲ ꓛꓬ ꓔꓯ ꓙꓵꓽ ꓐ ꓡ ꓟ ꓖꓶ ꓔ ꓟ ꓥ ꓡꓳ꓿ ꓠꓴ ꓔꓯ ꓥꓪ ꓔꓯ ꓖꓶ ꓔ꓾ ꓕꓲ-ꓟꓳ-ꓕꓲ-ꓪꓴ ꓔꓯˍ ꓟꓲ ꓖꓶ ꓔ꓿ ꓮꓸ ꓫꓵ ꓖꓶ ꓔ ꓥ ꓐꓯ ꓕꓯ ꓪꓽ ꓠꓬꓲˍ ꓟ ꓖꓶ ꓔ ꓠꓴ꓿ ꓪꓽ ꓠꓬꓲˍ ꓟ ꓐꓯˍ ꓟ ꓕꓱ ꓟ ꓠꓬ ꓓꓴ-ꓠ-ꓟꓲ-ꓢꓲ ꓐꓯˍ ꓟ ꓔꓯ ꓐꓱ ꓫꓵꓽ ꓥ꓿ ꓡꓳ ꓐꓶꓽ ꓐꓶꓽ ꓡ ꓟ꓿ ꓮꓸ ꓫꓵˍ ꓟꓲ ꓕꓱ ꓡꓱ ꓣꓴ ꓔ ꓟꓽ ꓐ ꓡ ꓟ꓾ ꓮꓸ ꓫꓵˍ ꓟꓲ ꓗꓽ ꓔ ꓟꓽ ꓐ ꓡ ꓟ꓾ ꓮ ꓡꓲ ꓫꓵꓽ ꓔꓯˍ ꓟꓲ ꓥ ꓮ ꓕꓱ ꓡꓱ ꓐꓶꓽ ꓩꓴ ꓐ ꓡ ꓟ ꓪꓽ ꓠꓬꓲ ꓓꓴ ꓕꓱ ꓡꓱ ꓫꓵꓽ ꓖꓶ ꓔ ꓥ ꓙꓳ꓿ ꓪꓴ-ꓢ ꓬꓲ ꓪꓽ ꓠꓬꓲˍ ꓟ ꓣꓳ ꓔꓯ ꓖꓶ ꓔ ꓫꓵꓽ꓿ ꓪꓴ-ꓢ ꓬꓲ ꓡꓯꓼ ꓫꓴ ꓕꓱ ꓟ ꓐꓬ ꓔꓴ ꓡ ꓐ ꓠꓬ ꓪꓽ ꓠꓬꓲˍ ꓟ ꓕꓱ ꓟ ꓟꓲ ꓬꓲ ꓟꓬꓱꓽ ꓬꓰ ꓔꓴ ꓡ ꓫꓵꓽ꓿ ꓣꓳ ꓠꓯꓸꓼ ꓗꓪ ꓙꓳˍ ꓥ ꓙꓳ꓿ ꓖꓳ ꓟ ꓡꓰ ꓟꓽ ꓞꓲ ꓠꓵ ꓠꓲꓹ ꓟꓲ ꓖꓶ ꓐ ꓡ ꓙꓳ꓿ ꓠꓵ ꓠꓲꓹ ꓙꓳˍ ꓥ ꓙꓳ꓿ ꓣꓳ ꓠꓯꓸꓼ ꓗꓪ ꓪꓴ-ꓢ ꓬꓲ ꓠꓵ ꓠꓲꓹ꓾ ꓪꓴ-ꓢ ꓠꓵ ꓠꓲꓹ ꓣꓳ ꓠꓯꓸꓼ ꓗꓪ ꓙꓳˍ ꓐ ꓠꓬ ꓪꓴ-ꓢ ꓠꓬ ꓠꓵ ꓠꓲꓹ ꓥ ꓟ ꓑꓶꓸ ꓓꓴ ꓪꓴ-ꓢ ꓣꓳ ꓠꓯꓸꓼ ꓗꓪ ꓙꓳ ꓟꓽ ꓙꓳ꓿ ꓪꓴ-ꓢ ꓣꓳ ꓠꓯꓸꓼ ꓗꓪ ꓙꓳˍ ꓫꓵꓽ ꓥ꓿ ꓠꓵ ꓠꓲꓹ ꓕꓱ ꓟ ꓠꓬ ꓮꓸ ꓫꓵ ꓔꓯˍ ꓟꓲ ꓟꓽ ꓙꓳ꓿ ꓮꓸ ꓫꓵ ꓔꓯˍ ꓟꓲ ꓟꓽ ꓙꓳ ꓕꓱ ꓡꓱ ꓗꓹ ꓫꓵꓽ ꓥ ꓥ꓿ ꓧꓶꓽ ꓟꓵꓽ ꓗꓪ ꓚꓳ ꓬꓳ-ꓦ ꓡꓱ ꓢꓴ ꓪꓴꓽ ꓟꓬ ꓛꓰꓹ ꓡ ꓕꓯ 1950 ꓘꓳꓼ ꓖꓳ ꓛꓬ ꓓꓳ ꓡ ꓕꓯ ꓦ ꓡꓱ ꓢꓴ ꓟꓬ ꓠꓴꓸ ꓟꓲꓽ ꓗꓪ ꓐꓰ ꓕꓱ ꓡꓱ ꓛꓰꓹ ꓡ ꓕꓯ ꓤ ꓟꓶ ꓤ ꓕꓲ ꓪꓽ ꓟ ꓠꓬ ꓬꓲ ꓤ ꓠꓱ ꓮꓽ ꓚꓲ ꓛꓲꓼ ꓢꓴ ꓕꓲ ꓟ ꓙꓳˍ ꓠꓴ꓿ ꓬꓲ ꓤ ꓠꓱ ꓮꓽ ꓚꓲ ꓛꓲꓼ ꓢꓴ ꓕꓲ ꓟ ꓙꓳˍ ꓕꓯ ꓪꓽ ꓜꓴꓽ ꓗꓪ ꓗꓳꓸ ꓡ ꓕꓯ ꓮꓽ ꓘꓶꓸ ꓙꓰˍ ꓟ ꓑꓶꓸ ꓓꓴ ꓪꓽ ꓗꓷ ꓬꓯꓼ ꓟ ꓑꓶꓸ ꓓꓴ ꓙꓬ ꓠꓬꓲ ꓬꓲ ꓟꓹ ꓟ ꓟ ꓠꓬ ꓫꓵꓻ ꓦ ꓫꓵꓻ ꓦ ꓔꓲ ꓗꓹ ꓙꓽ ꓡ ꓡ ꓫꓵꓻ ꓡ ꓠꓴ꓿ ꓚꓴ ꓒꓯꓹ ꓞꓳ ꓤ ꓖꓼ ꓟꓶ ꓡ ꓢꓴ ꓟꓽ ꓙꓳ꓾ ꓟꓲꓽ ꓕꓯꓽ ꓢ ꓟꓽ ꓗꓳꓸ ꓙꓰ ꓖꓴ ꓗꓸ ꓠꓯꓸ ꓢꓲ ꓟꓽ ꓟꓽ ꓖꓼ ꓟꓶ ꓡ ꓬꓲ ꓪꓽ ꓠꓬꓲꓽ ꓟꓸ ꓡ ꓡꓰ꓿ ꓕꓱ ꓡꓱ ꓗꓷ ꓡꓰ ꓕꓯ ꓬꓲ ꓟꓹ ꓟ ꓠꓬ ꓬꓲ ꓤ ꓠꓱ ꓕꓱ ꓟ ꓔꓯ ꓮꓽ ꓘꓶꓸ ꓠꓲꓹ ꓠꓵˍ ꓓꓴ꓿ ꓥꓪ ꓫꓵꓻ ꓥ ꓟꓲ ꓥꓪ ꓤ ꓠꓱ ꓟ ꓠꓬ ꓕꓽ ꓫꓵꓻ ꓝꓲ ꓬꓲ ꓕꓱ ꓡꓱ ꓐꓯˍ ꓫꓵ꓿ ꓖꓳ ꓡꓱ ꓠꓬꓲ ꓬꓲ ꓙꓳˍ ꓟ ꓡꓱꓽˍ ꓟ ꓡꓱ ꓫꓵꓽ ꓬꓲ ꓐꓱ ꓐꓴ ꓞꓹ ꓡꓰ ꓫꓵꓽ ꓙꓳˍ ꓥ ꓟꓲ ꓤ ꓠꓱ ꓔꓯ ꓕꓱ ꓔ ꓖꓶ ꓢꓲ ꓠꓬꓲ ꓬꓲ ꓡꓰ ꓕꓱ ꓡꓱ ꓡꓯ ꓗꓳꓽ ꓗꓪ ꓕꓱ ꓡꓱ ꓔꓯꓹ ꓔ ꓢꓲ ꓠꓬꓲ ꓕꓱ ꓡꓱ ꓬꓲ ꓟꓹ ꓟ ꓠꓬ ꓬꓲ ꓤ ꓠꓱ ꓔꓯꓹ ꓔꓯ ꓪ ꓡꓰ ꓕꓱ ꓡꓱ ꓔꓬ ꓓꓴ꓿ ꓗꓸ ꓠꓯꓸ ꓢꓲ ꓢꓲ ꓖꓼ ꓟꓶ ꓡ ꓕꓯ ꓬꓲ ꓟꓹ ꓟ ꓟ ꓠꓬ ꓫꓱꓹ ꓓꓴ꓿ ꓬꓲ ꓤ ꓠꓱ ꓟ ꓠꓬ ꓢꓯꓸ ꓔꓬ ꓢꓲ ꓖꓳ ꓡꓱ ꓠꓬꓲ ꓬꓲ ꓤ ꓠꓱ ꓕꓱ ꓟ ꓔꓯ ꓠꓬ ꓢꓴ ꓡꓰ ꓧꓳꓽ ꓔꓯꓹ ꓙꓰ ꓢꓲ ꓠꓬꓲ ꓧꓳꓽ ꓪꓴꓽ ꓡꓺꓳ ꓓꓴ꓿ ꓠꓬꓲꓸ ꓠꓬꓲ ꓪꓴ-ꓢ ꓡꓰ ꓣꓳ ꓔꓯ ꓖꓶ ꓔ ꓟ ꓠꓵ ꓠꓲꓹ ꓠꓬ ꓕꓱ ꓟ ꓕꓯꓽ ꓢꓲ ꓪꓴꓽ ꓫꓵꓽ ꓠꓵ ꓠꓲꓹ ꓥ꓿ ꓬꓰ-ꓢꓴ ꓬꓲ ꓚꓲ ꓛꓬ ꓢꓯꓼ ꓟꓬ ꓖꓶ ꓗꓷ ꓟ ꓠꓵ ꓠꓲꓹ ꓠꓬ ꓕꓱ ꓕꓲ ꓟ ꓟ ꓥ꓿ ꓪꓴ-ꓢ ꓬꓲ ꓤ ꓔꓲ ꓣꓳ ꓔꓯ ꓖꓶ ꓡ ꓟ ꓟꓲ ꓠꓵ ꓠꓲꓹ ꓕꓱ ꓕꓲ ꓟ ꓟ ꓥ꓿ ꓠꓵ ꓠꓲꓹ ꓕꓱ ꓟ ꓣꓳ ꓔꓯ ꓖꓶ ꓔ ꓥ ꓓꓴ꓿ ꓖꓳ ꓡꓱ ꓠꓬ ꓙꓳ ꓟꓽ ꓛꓳ꓿ ꓠꓵ ꓠꓲꓹ ꓕꓱ ꓟ ꓙꓳˍ ꓐ ꓠꓬ ꓙꓳˍ ꓟ ꓔꓯ ꓧꓪꓸ ꓡꓰˍ ꓥ꓿ ꓙꓳˍ ꓟ ꓕꓱ ꓟ ꓠꓬ ꓣꓳ ꓪꓴ-ꓢ ꓟꓬꓱꓽ ꓬꓰ ꓠꓹ ꓟ ꓗꓪ ꓗꓽ ꓔ ꓓꓴ꓾ ꓠꓲꓹ ꓒꓵꓽ ꓠꓲꓹ ꓡꓱ ꓟ ꓗꓪ ꓗꓽ ꓔ ꓓꓴ꓾ ꓪꓴ-ꓢ ꓐꓱ ꓶ ꓢꓯꓼ ꓕꓵꓼ ꓠꓲꓹ ꓫꓵˍ ꓟ ꓗꓪ ꓗꓽ ꓔ ꓓꓴ꓾ ꓕꓱ ꓡꓱ ꓫꓵꓽ ꓕꓲ ꓫꓵꓽ ꓥ꓿ ꓕꓱ ꓟ ꓔꓯ ꓧꓪꓸ ꓡꓰˍ ꓟ ꓠꓬ ꓪꓴ-ꓢ ꓬꓲ ꓪꓽ ꓠꓬꓲˍ ꓟ ꓐꓰ ꓪꓴ-ꓢ ꓬꓲ ꓠꓵ ꓠꓲꓹ ꓣꓳ ꓔꓯ ꓖꓶ ꓔ ꓟ ꓕꓱ ꓟ ꓥꓳ꓿ ꓪꓴ-ꓢ ꓬꓲ ꓡꓰ ꓖꓶ ꓔ ꓟ ꓡꓯꓼ ꓫꓵ ꓕꓱ ꓟ ꓔꓯ ꓐꓬ ꓔꓴ ꓡ ꓠꓬ ꓙꓵꓻ ꓠꓲꓹ ꓕꓱ ꓟ ꓔꓯ ꓣꓴ ꓕꓶꓻ ꓔ ꓐꓷˍ ꓠꓬ ꓪꓴ-ꓢ ꓬꓲ ꓪꓽ ꓠꓬꓲˍ ꓟ ꓟꓲ ꓣꓳ ꓠꓯꓸꓼ ꓗꓪ ꓟꓲꓽ ꓬꓰ ꓔꓴ ꓡ ꓥꓳ꓿ ꓪꓴ-ꓢ ꓠꓵ ꓠꓲꓹ ꓟꓲ ꓣꓳ ꓠꓯꓸꓼ ꓗꓪ ꓟꓲꓽ ꓬꓰ ꓔꓴ ꓡ ꓥꓳ꓿ ꓝꓮꓲ ꓠꓬ ꓚꓲ ꓛꓬ ꓔꓯ ꓙꓲꓽ ꓐ ꓡ ꓟ ꓖꓶ ꓔ ꓥ ꓓꓴ ꓣꓳ ꓔꓯ ꓖꓶ ꓔ ꓥ꓿ ꓚꓲ ꓥꓳꓽ ꓗꓪ ꓠꓬ ꓕꓱ ꓡꓱ ꓟꓽ ꓐꓯ ꓔ ꓥ꓿ ꓚꓲ ꓥꓳꓽ ꓗꓪ ꓕꓱ ꓕꓲ ꓘꓶꓽ ꓟ ꓠꓬ ꓫꓴꓹ ꓣꓴ ꓟꓶˍ ꓟ ꓠꓲꓹ ꓟ ꓖꓶ ꓔ ꓡꓳ ꓕꓱ ꓡꓱ ꓐꓯˍ ꓫꓵ꓿ ꓥ ꓠꓬ ꓫꓴꓹ ꓣꓴ ꓟꓶˍ ꓟ ꓓꓵꓽ ꓙ ꓚꓱꓹ ꓖꓶ ꓔ ꓡꓳ꓿ ꓕꓱ ꓡꓱ ꓐꓯ ꓫꓵ ꓫꓱ ꓣꓴ ꓟꓶˍ ꓟ ꓓꓵꓽ ꓙ ꓚꓱꓹ ꓫꓱ ꓣꓴ ꓟꓶˍ ꓟ ꓠꓲꓹ ꓟ ꓐꓯ ꓕꓯ ꓮꓸ ꓫꓵ ꓔꓯ ꓐꓯ ꓕꓯ ꓚꓲ ꓛꓬ ꓔꓯ ꓙꓲꓽ ꓐ ꓡ ꓟ ꓠꓬ ꓖꓳ ꓟ ꓑꓶꓸ ꓓꓴ ꓙꓲꓽ ꓐ ꓡ ꓫꓵ꓿ ꓮ ꓡꓲ ꓫꓵ ꓦꓬꓼ ꓠꓬꓲ ꓗꓳꓸ ꓪ ꓟꓲ ꓚꓲ ꓛꓬ ꓔꓯ ꓙꓲꓽ ꓔ ꓐ ꓡ ꓫꓵ꓿ ꓪꓴ-ꓢ ꓓꓵꓽ ꓙˍ ꓟ ꓡꓰ ꓐꓰ ꓓꓵꓽ ꓙ ꓐ ꓡ ꓫꓵ꓿ ꓪꓴ-ꓢ ꓠꓲꓹ ꓠꓵˍ ꓟ ꓡꓰ ꓐꓰ ꓠꓲꓹ ꓠꓵ ꓐ ꓡ ꓫꓵ꓿ ꓪꓴ-ꓢ ꓠꓯꓸꓼ ꓗꓪ ꓦꓲ ꓕꓶꓻ ꓞꓹ ꓐ ꓡ ꓫꓵ꓿ ꓓꓵꓽ ꓙ ꓚꓱꓹ ꓔꓴ ꓟ ꓟꓽ ꓦ ꓡꓱ ꓢꓴˍ ꓡꓰ ꓐꓰ ꓣꓳ ꓟꓽ ꓓꓵꓽ ꓙ꓿ ꓚꓲ ꓛꓬ ꓞꓯꓼ ꓟꓬ ꓔꓯ ꓟꓶꓽ ꓬꓲ ꓝꓲ ꓠꓹ ꓟ ꓙꓲ ꓣꓱꓽ ꓓꓴ ꓙꓳˍ ꓕꓯ ꓥꓪ ꓠꓬ ꓡꓰ ꓐꓰ ꓠꓲꓹ ꓫꓵˍ ꓥꓳ ꓐꓰ ꓬꓴ-ꓓ ꓡꓰ ꓐꓰ ꓟꓽ ꓓꓵꓽ ꓙ ꓫꓵ꓿ ꓪꓴ-ꓢ ꓬꓲ ꓠꓵ ꓠꓲꓹ ꓣꓳ ꓠꓯꓸꓼ ꓗꓪ ꓙꓳˍ꓾ ꓪꓴ-ꓢ ꓬꓲ ꓪꓽ ꓠꓬꓲ ꓟ ꓣꓳ ꓠꓯꓸꓼ ꓗꓪ ꓔꓬ ꓕꓯ ꓣꓳ ꓚꓲ ꓛꓬ ꓔꓯ ꓟꓲ ꓙꓲꓽ ꓔ ꓐ ꓡ꓿ ꓪꓴ-ꓢ ꓓꓵꓽ ꓙˍ ꓟ ꓡꓰ ꓓꓵꓽ ꓙˍ ꓟ ꓑꓶꓸ ꓓꓴ ꓖꓳ ꓡꓱ ꓙꓲꓽ ꓔ ꓐ ꓡ ꓟ ꓪꓴ-ꓢ ꓡꓰ ꓣꓳ ꓔꓯ ꓖꓶ ꓔ ꓥ꓿ ꓠꓴ ꓔꓯˍ ꓟꓲ ꓥꓪ ꓔꓯˍ ꓟꓲ ꓕꓱ ꓡꓱ ꓖꓶ ꓔ ꓥ꓿ ꓞꓲ ꓠꓲꓹ ꓔꓲ ꓕꓲ ꓘꓳꓼ ꓗꓪ ꓕꓱ ꓡꓱ ꓫꓵꓽ ꓠꓲꓹ ꓟ ꓗꓪ ꓐꓰ ꓣꓳ ꓠꓬ ꓦꓬꓼ ꓠꓬꓲ ꓗꓳꓸ ꓠ ꓗꓹ ꓥ꓿ ꓖꓳ ꓡꓱ ꓠꓬ ꓪꓴ-ꓢ ꓬꓲ ꓪꓽ ꓠꓬꓲˍ ꓟ ꓟꓲ ꓣꓳ ꓠꓯꓸꓼ ꓗꓪ ꓟꓲꓽ ꓬꓰˍ ꓥꓳ꓿ ꓪꓴ-ꓢ ꓠꓵ ꓠꓲꓹˍ ꓟꓲ ꓣꓳ ꓠꓯꓸꓼ ꓗꓪ ꓟꓲꓽ ꓬꓰ ꓔꓴ ꓡ ꓥꓳ꓿ ꓦꓰꓼ ꓝꓲꓸ ꓗꓪ ꓠꓬ ꓕꓱ ꓡꓱ ꓐꓯˍ꓿ ꓖꓳ ꓡꓱ ꓠꓬꓲ ꓣꓳ ꓠꓬ ꓣꓳ ꓢꓲ ꓒꓽ ꓐꓱ ꓶ ꓢꓷꓸ ꓙ ꓟꓳ ꓙ ꓟ ꓪꓴꓸ ꓠꓬꓲ ꓥ ꓠꓬ ꓬꓲ ꓐꓱ ꓶ ꓐꓱ ꓔ ꓢꓴ ꓥꓪ ꓪꓴꓸ ꓠꓬꓲ ꓕꓽ ꓫꓸ ꓔꓳ꓿ ꓶꓼ ꓓꓳ ꓫꓱꓹ ꓓꓳ ꓐꓱ ꓶ ꓪꓴ-ꓢ ꓬꓲ ꓪꓽ ꓠꓬꓲˍ ꓟ ꓔꓯ ꓛꓳ ꓢꓲ ꓣꓳ ꓠꓬ ꓕꓲ ꓡꓬꓸ ꓐꓰ ꓫꓸ ꓙꓵˍ ꓟ ꓔꓯ ꓜꓲꓽ ꓡꓯ ꓓꓳ꓿ ꓕꓲ-ꓟꓳ-ꓕꓲ-ꓪꓴ ꓔꓯ ꓕꓱ ꓡꓱ ꓐꓯ ꓖꓶˍ ꓫꓵ꓿ ꓥꓪ ꓑꓶꓸ ꓓꓴ ꓠꓴ ꓫꓸ ꓔꓳ ꓟꓽ ꓛꓲ꓾ ꓥꓪ ꓑꓶꓸ ꓓꓴ ꓠꓴ ꓓꓵꓽ ꓙꓽ ꓪꓴꓽ ꓧꓶ ꓟꓽ ꓛꓲ꓾ ꓥꓪ ꓠꓬ ꓐꓱ ꓓꓴꓽ ꓗꓪ ꓔꓬ꓿ ꓕꓱ ꓟ ꓠꓬ ꓪꓴ-ꓢ ꓬꓲ ꓟꓬꓱꓽ ꓑꓶꓸ ꓓꓴ ꓥ꓿ ꓖꓳ ꓡꓱ ꓠꓬꓲ ꓥꓪ ꓐꓱ ꓔ ꓟ ꓑꓶꓸ ꓓꓴ ꓠꓴ ꓕꓽ ꓫꓸ ꓔꓳ꓿ ꓶꓼ ꓓꓳ ꓫꓱꓹ ꓓꓳ ꓕꓱ ꓟ ꓚ ꓒꓬꓱ ꓙꓰ ꓠꓹ ꓟ꓾ ꓶꓼ ꓓꓳ ꓫꓱꓹ ꓓꓳ ꓕꓱ ꓟ ꓔꓯ ꓟꓸ ꓙꓰ ꓠꓹ ꓟ꓾ ꓪꓴ-ꓢ ꓬꓲ ꓪꓽ ꓠꓬꓲˍ ꓟ ꓙꓳˍ ꓟ ꓟꓸ ꓟꓲ ꓕꓱ ꓟ ꓔꓯ ꓡꓯꓼ ꓫꓵ ꓟꓸ ꓒꓬꓱ ꓙꓰ ꓠꓹ ꓟ ꓠꓴ ꓕꓽ ꓫꓸ ꓔꓳ꓿ ꓕꓱ ꓡꓱ ꓢꓯꓼ ꓖꓶˍ ꓫꓵꓽ ꓥ ꓥ꓿ ꓮ ꓡꓲ ꓫꓵ ꓜꓲꓽ ꓠ ꓗꓹ ꓥ ꓟꓲ ꓕꓲ ꓪꓺꓼ ꓜꓲꓽ ꓡꓯ꓿ ꓥꓪˍ ꓟꓲ ꓜꓲꓽ ꓔꓯ ꓥꓳ꓾ ꓠꓴˍ ꓟꓲ ꓜꓲꓽ ꓡꓯ꓿ ꓕꓱ ꓡꓱ ꓐꓯ ꓫꓵꓽ꓿ ꓠꓬꓲꓸ ꓠꓬꓲ ꓣꓳˍ ꓟꓲ ꓖꓳ ꓡꓱ ꓜꓲꓽ ꓠ ꓗꓹ ꓫꓵꓽ꓿ ꓮ ꓡꓲ ꓐꓯ ꓠꓬ ꓣꓳ ꓔꓯ ꓕꓱ ꓡꓱ ꓜꓲꓽ ꓠꓹ ꓟ ꓪꓴ-ꓢ ꓡꓰ ꓣꓳ ꓔꓯ ꓘꓴ ꓔ ꓠꓬꓲ ꓗꓴ ꓝꓲꓸ ꓗꓪ ꓕꓱ ꓡꓱ ꓐꓯˍ ꓥ꓿ ꓬꓲ ꓡꓰ ꓣꓳ ꓔꓯ ꓚꓬꓴ ꓗꓷ ꓢꓲ ꓬꓲ ꓢꓲ ꓚꓰꓸ ꓔ ꓢꓴ ꓬꓰ ꓠꓹ ꓟ ꓣꓳ ꓔꓯ ꓘꓴ ꓗꓷꓳ꓿ ꓔꓯ ꓬꓲ ꓡꓰ ꓣꓳ ꓔꓯ ꓘꓴ ꓔ ꓫꓵꓽ꓿ ꓠꓬꓲꓸ ꓠꓬꓲ ꓣꓳ ꓔꓯ ꓗꓪ ꓜꓲꓼ ꓔꓬ ꓟ ꓠꓬ ꓬꓲ ꓡꓰ ꓘꓴ ꓔ ꓟ ꓑꓶꓸ ꓓꓴ ꓥ ꓫꓵꓽ꓿ ꓪꓴ-ꓢ ꓡꓰ ꓘꓴ ꓔ ꓫꓵꓽ꓿ ꓬꓲ ꓡꓰ ꓢꓲ ꓚꓰꓸ ꓔ ꓫꓵꓽ꓿ ꓕꓱ ꓟ ꓑꓶꓸ ꓓꓴ ꓣꓳ ꓔꓯ ꓗꓪ ꓜꓲꓼ ꓔꓬ ꓥ꓿ ꓕꓱ ꓟ ꓠꓬ ꓣꓳ ꓟꓬꓱꓽ ꓬꓰˍ ꓟ ꓔꓯ ꓛꓳ ꓢꓲ ꓘꓴ ꓔ ꓟ ꓟꓽ ꓥ꓿ ꓬꓲ ꓚꓲ ꓛꓬ ꓚꓴꓽ ꓬꓲꓹ ꓓꓶꓽ ꓚꓲ ꓔ ꓟ ꓐꓰ ꓕꓲ ꓞꓲꓼ ꓕꓲ ꓑ ꓟ ꓜꓶꓻ ꓧꓶꓸ ꓕꓯˍ ꓡꓰ ꓙꓲ-ꓢꓴ ꓬꓰ-ꓢꓴ ꓠꓯꓸꓼ ꓗꓪ ꓣꓳ ꓔꓯ ꓖꓶ ꓔ ꓟ ꓣꓱꓽ ꓛꓰ ꓔꓯ ꓛꓳ ꓢꓲ ꓘꓴ ꓔ ꓟ ꓥ ꓡꓳ꓿ ꓣꓳ ꓔꓯ ꓘꓴ ꓔ ꓟ ꓕꓱ ꓟ ꓠꓬ ꓣꓳ ꓓꓻ ꓠꓬꓲ ꓣꓳ ꓬꓰ ꓐ ꓡ ꓠꓬꓲ ꓣꓳ ꓢꓯꓼ ꓙꓳˍ ꓠꓬꓲ ꓣꓳ ꓔꓯ ꓘꓴ ꓔꓳ ꓫꓵꓽ ꓟꓽ ꓥ ꓓꓴ꓿ ꓣꓳ ꓙꓲˍ ꓠꓬꓲ ꓣꓳ ꓔꓯ ꓘꓴ ꓔꓳ ꓫꓵꓽ ꓗꓷ ꓟꓽ ꓥ ꓓꓴ꓿ ꓪꓴ-ꓢ ꓡꓰ ꓓꓶꓽ ꓔ ꓟ ꓚꓴꓽ ꓬꓲꓼ ꓧꓶꓸ ꓕꓯ ꓡꓰ ꓕꓲ ꓞꓲꓼ ꓕꓲ ꓑ ꓕꓯ ꓡꓰ ꓓꓶꓽ ꓔ ꓟ ꓚꓴꓽ ꓬꓲꓼ ꓣꓳ ꓟꓽ ꓦꓵ ꓡ ꓕꓯ ꓡꓰ ꓪꓴ-ꓢ ꓡꓰ ꓓꓶꓽ ꓔ ꓟ ꓬꓲ ꓚꓴꓽ ꓬꓲꓼ ꓖꓳ ꓟ ꓔꓯ ꓛꓳ ꓢꓲ ꓠꓬꓲ ꓙꓲ-ꓢꓴ ꓠꓯꓸꓼ ꓗꓪ ꓣꓳ ꓔꓯ ꓘꓴ ꓔ ꓓꓴ꓿ ꓮ ꓕꓯ ꓕꓱ ꓟ ꓠꓬ ꓙꓲ-ꓢꓴ ꓠꓯꓸꓼ ꓗꓪ ꓣꓳ ꓔꓯ ꓣꓱꓽ ꓛꓰ ꓖꓶ ꓡ ꓟ ꓥꓳ ꓓꓴ꓿ ꓬꓲ ꓣꓱꓽ ꓛꓰ ꓔꓯ ꓛꓳ ꓢꓲ ꓠꓬꓲ ꓣꓳ ꓔꓯ ꓘꓴ ꓔ ꓫꓵꓽ ꓥ ꓓꓴ꓿ ꓞꓲ ꓝꓲꓸ ꓗꓪ ꓕꓱ ꓡꓱ ꓐꓯ ꓣꓱꓽ ꓛꓰ ꓕꓱ ꓟ ꓠꓬ ꓣꓳ ꓚꓲꓸ ꓢꓴ ꓒꓽ ꓬꓰ-ꓢꓴ ꓙꓲ-ꓢꓴ ꓟꓲ ꓠꓯ ꓗꓪ ꓡ ꓗꓷ ꓟ ꓗꓪ ꓐꓰ ꓣꓳ ꓔꓯ ꓮ ꓟꓶ ꓟꓳꓸ ꓖꓶ ꓡꓳ꓿ ꓔꓯ ꓪꓴ-ꓢ ꓡꓰ ꓣꓳ ꓔꓯ ꓖꓳ ꓡꓱ ꓚꓴꓽ ꓬꓲꓹ ꓓꓶꓽ ꓔ ꓟ ꓢꓲ ꓚꓰꓸ ꓔ ꓟ ꓘꓴ ꓔ ꓟ ꓮꓽ ꓠꓱ ꓕꓯ ꓡꓰ ꓕꓱ ꓡꓱ ꓙꓽ ꓗꓷ ꓔ ꓟ ꓠꓬ ꓬꓰ-ꓢꓴ ꓗꓪ ꓐꓰ ꓣꓳ ꓢꓷꓸ ꓡꓰꓳ ꓓꓴ꓿ ꓬꓰ-ꓢꓴ ꓡ ꓗꓷ ꓟ ꓑꓶꓸ ꓓꓴ ꓥ ꓫꓵ꓿ ꓬꓰ-ꓢꓴ ꓦꓲ ꓡ ꓟ ꓑꓶꓸ ꓓꓴ꓾ ꓬꓰ-ꓢꓴ ꓡꓰ ꓟꓸ ꓖꓶ ꓡ ꓟ ꓑꓶꓸ ꓓꓴ꓾ ꓣꓳ ꓡꓰ ꓐꓰ ꓫꓵꓽ ꓙꓳ ꓧꓪꓽ ꓙꓳ ꓢꓴ ꓒꓬꓱꓼ ꓡ ꓢꓲ ꓠꓬꓲ ꓪꓴ-ꓢ ꓡꓰ ꓝꓲ ꓔ ꓟ ꓟꓲꓽ ꓐꓬꓱꓽ ꓘꓶꓽ ꓕꓱ ꓟ ꓔꓯ ꓟꓽ ꓓꓳ ꓡꓰ ꓟꓽ ꓢ ꓬꓲ ꓕꓱ ꓡꓱ ꓢꓯꓼ ꓕꓵꓼ ꓗꓷ ꓟ ꓑꓶꓸ ꓓꓴ꓾ ꓠꓬꓲꓸ ꓠꓬꓲ ꓣꓳ ꓢꓷꓸ ꓡꓰꓳ꓿ ꓣꓳ ꓔꓯ ꓘꓴ ꓔ ꓟ ꓟꓲ ꓣꓳ ꓢꓷꓸ ꓡꓰꓳ꓿ ꓘꓴ ꓔ ꓟ ꓠꓯꓸꓼ ꓗꓪ ꓟꓲ ꓣꓳ ꓔꓬ ꓟꓶ ꓡꓰꓳ꓿ ꓮ ꓡꓲ ꓐꓯ ꓠꓬ ꓬꓲ ꓡꓰ ꓘꓴ ꓔ ꓟ ꓶꓼ ꓓꓳ ꓫꓱꓹ ꓓꓳ꓾ ꓬꓲ ꓡꓰ ꓖꓶ ꓡ ꓟ ꓶꓼ ꓓꓳ ꓫꓱꓹ ꓓꓳ ꓔꓯ ꓣꓳ ꓑ ꓙꓽ ꓟꓶ ꓢꓲ ꓠꓬꓲ ꓮꓽ ꓠꓱ ꓕꓯ ꓡꓰ ꓘꓴ ꓔ ꓟ ꓧꓶꓸ ꓕꓯ ꓡꓰ ꓘꓴ ꓔ ꓟ ꓠꓯꓸꓼ ꓗꓪ ꓔꓬ ꓠꓹ ꓟ ꓬꓲ ꓡꓰ ꓢꓲ ꓚꓰꓸ ꓔ ꓟ ꓠꓬ ꓶꓼ ꓓꓳ ꓕꓱ ꓟ ꓣꓳ ꓑ ꓙꓽ ꓢꓲ ꓘꓴ ꓣꓴˍ ꓟ ꓗꓪ ꓐꓰ ꓬꓲ ꓡꓰ ꓢꓲ ꓚꓰꓸ ꓔ ꓟ ꓥ ꓡꓳ꓿ ꓕꓱ ꓟ ꓠꓬ ꓪꓴ-ꓢ ꓬꓲ ꓣꓱꓽ ꓛꓰ ꓥ ꓓꓴ꓿ ꓣꓱꓽ ꓛꓰ ꓐꓯ ꓕꓯ ꓮꓽ ꓔꓳ ꓔꓳ ꓖꓶ ꓡꓳ꓿ ꓮ ꓟꓶ ꓠꓬ ꓙꓲ ꓖꓶ ꓓꓻ ꓟꓽ ꓙꓲ ꓖꓶ ꓓꓻ ꓥꓪ ꓠꓬ ꓙꓲ ꓖꓶ ꓔꓯ ꓟꓸ ꓟꓲ ꓕꓱ ꓟ ꓡꓰ ꓣꓱꓽ ꓟꓽ ꓛꓵꓳ ꓕꓱ ꓡꓱ ꓐꓯ ꓐ ꓠꓬ ꓧꓶꓸ ꓙꓰ ꓔꓬ ꓥ꓿ ꓣꓱꓽ ꓛꓰ ꓐꓯ ꓟ ꓕꓱ ꓟ ꓠꓬ ꓪꓴ-ꓢ ꓡꓰ ꓣꓳ ꓔꓯ ꓖꓶ ꓡ ꓟ ꓠꓬ ꓬꓰ-ꓢꓴ ꓙꓲ-ꓢꓴ ꓗꓪ ꓐꓰ ꓖꓶ ꓡ ꓫꓵꓽ ꓥ꓿ ꓟꓽ ꓒꓵꓹ ꓫꓵꓽ ꓟꓽ ꓥ꓿ ꓮꓸ ꓫꓵ ꓑꓶꓸ ꓓꓴ ꓥ ꓐꓯ ꓕꓯ ꓣꓳ ꓠꓬ ꓣꓱꓽ ꓛꓰ ꓕꓱ ꓟ ꓪꓴ-ꓢ ꓡꓰ ꓖꓶ ꓡ ꓟ ꓢꓯꓼ ꓟꓬ ꓕꓱ ꓟ ꓠꓱ ꓕꓯ ꓡꓰ ꓢꓲ ꓚꓰꓸ ꓔ ꓟ ꓔꓯ ꓣꓳ ꓘꓳ ꓣꓴ ꓟꓶ ꓡꓰ ꓟ ꓪꓴ-ꓢ ꓬꓲ ꓣꓱꓽ ꓛꓰ ꓕꓱ ꓟ ꓠꓬ ꓩꓴ ꓫꓵ ꓗꓪ ꓐꓰ ꓪꓴꓻ ꓟꓶ ꓟꓽ ꓓ꓿ ꓪꓴꓻ ꓟꓽ ꓐ ꓡ꓿ ꓮꓽ ꓟ ꓟꓲ ꓞꓳ ꓐꓳ ꓠꓬ ꓛꓲ ꓐꓳ ꓥ ꓟꓲ ꓪꓴꓻ ꓟꓽ ꓐ ꓡ꓿ ꓟꓲ ꓠꓯ ꓕꓱ ꓟ ꓗꓪ ꓐꓳ ꓡꓳꓹ ꓬꓰ ꓢꓴ ꓥ ꓟꓲ ꓢꓯꓼ ꓟꓬ ꓕꓱ ꓟ ꓔꓯ ꓪꓴꓻ ꓟꓽ ꓐ ꓡ꓿ ꓟꓽ ꓐ ꓡ ꓟ ꓑꓶꓸ ꓓꓴ ꓠꓬꓲ ꓣꓳ ꓔꓯ ꓬꓲ ꓒꓵꓽ ꓟꓽ ꓧꓪ ꓧꓪ ꓖꓶ ꓔ ꓫꓵꓽ ꓥ꓾ ꓡꓯꓼ ꓫꓴ ꓥ꓿ ꓟꓽ ꓒꓵꓹ ꓫꓵꓽ ꓟꓽ ꓥ꓿ ꓬꓰ-ꓢꓴ ꓬꓲ ꓢꓯꓼ ꓟꓬ ꓐꓶ ꓠ ꓗꓷ ꓡꓰ ꓫꓵꓽ ꓥ꓿ ꓬꓰ-ꓢꓴ ꓣꓳ ꓐꓱ ꓶ ꓫꓸ ꓙꓵ ꓜꓲꓽ ꓠ ꓗꓷ ꓡꓰ ꓫꓵꓽ ꓥ꓿ ꓖꓳ ꓟꓬ ꓛꓲ ꓒꓵꓽ ꓟ ꓠꓬ ꓣꓳ ꓪꓴꓻ ꓟꓽ ꓐ ꓡ ꓟ ꓑꓶꓸ ꓓꓴ ꓠꓬꓲ ꓣꓳ ꓔꓯ ꓣꓱꓽ ꓛꓰ ꓗꓪ ꓐꓰ ꓖꓶ ꓡ ꓟ ꓑꓶꓸ ꓓꓴ ꓣꓳ ꓠꓬ ꓙꓲ ꓠꓲꓹ ꓗꓪ ꓐꓰ ꓘꓴꓻ ꓣꓴ ꓢꓲ ꓠꓬꓲ ꓶꓼ ꓓꓳ ꓫꓱꓹ ꓓꓳ ꓕꓱ ꓟ ꓠꓯꓸꓼ ꓗꓪ ꓜꓲꓽ ꓠ ꓗꓹ ꓫꓵꓽ ꓥ꓿ ꓫꓸ ꓥ ꓟꓲ ꓜꓲꓽ ꓠ ꓗꓹ꓿ ꓣꓳ ꓜꓲꓽ ꓔꓬ ꓢꓲ ꓠꓬꓲ ꓬꓲ ꓠꓯꓸꓼ ꓗꓪ ꓣꓳ ꓛꓳ ꓫꓵꓽ ꓔꓬ ꓐ ꓠꓬ ꓣꓱꓽ ꓛꓰ ꓟꓲ ꓣꓳ ꓐꓰ ꓛꓳ ꓞꓹ ꓥ꓾ ꓢꓲ ꓡꓲ ꓟ ꓟꓲ ꓣꓳ ꓐꓰ ꓛꓳ ꓞꓹ ꓥ꓾ ꓪꓴ-ꓢ ꓬꓲ ꓫꓱꓸ ꓤ ꓟ ꓟꓲ ꓣꓳ ꓐꓰ ꓛꓳ ꓢ ꓥ꓿ ꓙꓵꓻ ꓠꓲꓹ ꓕꓱ ꓟ ꓗꓪ ꓣꓳ ꓔꓯ ꓦꓰꓼ ꓕꓶꓻ ꓡꓰ ꓠꓹ ꓟ ꓠꓬ ꓪꓴ-ꓢ ꓡꓰ ꓬꓲ ꓠꓵ ꓠꓲꓹ ꓟꓲ ꓖꓶ ꓔ꓾ ꓬꓲ ꓪꓽ ꓠꓬꓲˍ ꓟ ꓟꓲ ꓖꓶ ꓔ꓿ ꓪꓴ-ꓢ ꓡꓰ ꓐꓰ ꓓꓵꓽ ꓙˍ ꓟ꓾ ꓙꓲ-ꓢꓴ ꓡꓰ ꓐꓰ ꓓꓵꓽ ꓙˍ ꓟ ꓠꓲꓹ ꓟ ꓓꓵꓽ ꓙ ꓚꓱꓹ ꓕꓱ ꓟ ꓟꓲ ꓬꓲ ꓶꓼ ꓓꓳ ꓫꓱꓹ ꓓꓳ ꓗꓪ ꓐꓰ ꓣꓳ ꓔꓯ ꓖꓶ ꓔ꓿ ꓣꓳ ꓕꓱ ꓡꓱ ꓞꓳ ꓙꓳ ꓠꓹ ꓟ ꓠꓬ ꓣꓳ ꓟꓬꓱꓽ ꓐꓬꓱꓼ ꓘꓶꓽ ꓥ ꓡꓳ꓿ ꓮ ꓟꓶ ꓕꓱ ꓗꓪ ꓕꓱ ꓞꓲ ꓝꓲꓸ ꓗꓪ ꓕꓱ ꓡꓱ ꓐꓯˍ ꓥ꓿ ꓣꓱꓽ ꓛꓰ ꓕꓱ ꓟ ꓠꓬ ꓣꓳ ꓚꓲꓸ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓗꓷ ꓟ ꓗꓪ ꓐꓰ ꓣꓳ ꓔꓯ ꓮ ꓟꓶ ꓟꓳꓸ ꓖꓶ ꓡꓳ꓿ ꓬꓲ ꓡꓰ ꓫꓵꓻ ꓪꓽ ꓠꓬꓲˍ ꓟ ꓔꓯ ꓟꓶꓽ ꓡꓰ ꓝꓲ ꓢꓲ ꓶꓼ ꓓꓳ ꓫꓱꓹ ꓓꓳ ꓗꓪ ꓐꓰ ꓐꓬ ꓡꓰ ꓛꓲ ꓡꓰ ꓟꓽ ꓓ ꓟ ꓢꓯꓼ ꓟꓬ ꓣꓳ ꓔꓯ ꓟꓳꓸ ꓖꓶ ꓡꓳ꓿ ꓔꓱ ꓫꓵꓻ ꓟ ꓔꓯ ꓠꓬ ꓬꓲ ꓡꓰ ꓐꓬ ꓡꓰ ꓝꓲ ꓓꓴ꓾ ꓛꓲ ꓡꓰ ꓐꓬ ꓡꓰ ꓟꓽ ꓓ ꓟ ꓕꓱ ꓟ ꓠꓬ ꓶꓼ ꓓꓳ ꓫꓱꓹ ꓓꓳ ꓗꓪ ꓐꓰ ꓟꓳꓸ ꓖꓶ ꓡꓳ꓿ ꓛꓲ ꓡꓰ ꓐꓬ ꓡꓰ ꓟꓽ ꓓ ꓟ ꓠꓬ ꓕꓲ ꓞꓲꓼ ꓕꓲ ꓑ ꓟ ꓔꓯ ꓐꓯ ꓔꓬ꓾ ꓢꓯꓼ ꓟꓬ ꓔꓯ ꓐꓯ ꓔꓬ꓾ ꓪꓴ-ꓢ ꓗꓪ ꓐꓰ ꓡꓻ ꓟ ꓢꓯꓼ ꓟꓬ ꓕꓱ ꓟ ꓛꓲ ꓡꓰ ꓟꓽ ꓓ ꓟ ꓕꓲ ꓞꓲꓼ ꓕꓲ ꓑ ꓟ ꓕꓱ ꓟ ꓠꓬ ꓶꓼ ꓓꓳ ꓫꓱꓹ ꓓꓳ ꓗꓪ ꓐꓰ ꓣꓳ ꓘꓴꓻ ꓣꓴ ꓟꓶ ꓡꓰꓳ꓿ ꓕꓱ ꓟ ꓠꓬ ꓬꓰ-ꓢꓴ ꓟꓲ ꓠꓯ ꓗꓪ ꓡꓻ ꓢꓲ ꓣꓳ ꓔꓯ ꓟꓸ ꓖꓶ ꓡ ꓟ ꓑꓶꓸ ꓓꓴ ꓥ꓿ ꓬꓲ ꓪꓽ ꓛꓲ ꓗꓪ ꓐꓰ ꓣꓳ ꓔꓯ ꓖꓶ ꓡ ꓠꓬꓲ ꓣꓳ ꓠꓬ ꓙꓲ ꓠꓲꓹ ꓗꓪ ꓐꓰ ꓘꓴꓻ ꓣꓴ ꓟꓶ ꓡꓰ ꓫꓵꓽ ꓥ꓿ ꓕꓱ ꓟ ꓔꓯ ꓕꓶꓻ ꓕꓶˍ ꓡꓰ ꓬꓴ-ꓔ ꓢꓲ ꓠꓬꓲ ꓫꓸ ꓙꓵ ꓜꓲꓽ ꓡꓯ ꓕꓽ ꓫꓸ ꓔꓳ ꓕꓱ ꓡꓱ ꓐꓯˍ ꓟ ꓥꓳ ꓥ꓿ 11 ꓝꓲꓸ ꓗꓪ ꓕꓱ ꓡꓱ ꓐꓯˍ ꓥ꓿ ꓶꓼ ꓓꓳ ꓫꓱꓹ ꓓꓳ ꓕꓱ ꓟ ꓚ ꓟꓸ ꓖꓶ ꓢꓴˍ ꓐꓰ ꓝꓲ ꓓꓴˍ ꓐꓰ ꓟꓸ ꓒ ꓬꓰ ꓠꓹ ꓟ ꓥꓪ ꓔꓯ ꓝꓲ ꓔ ꓟ ꓥ ꓡꓳ꓿ ꓕꓲ ꓒꓳ-ꓡꓳ ꓔꓯ ꓠꓬ ꓪꓴ-ꓢ ꓡꓰ ꓶꓼ ꓓꓳ ꓫꓱꓹ ꓓꓳ ꓕꓱ ꓟ꓾ ꓬꓰ-ꓢꓴ ꓡꓰ ꓖꓶ ꓡ ꓟ ꓶꓼ ꓓꓳ ꓫꓱꓹ ꓓꓳ ꓕꓱ ꓟ꓾ ꓣꓱꓽ ꓛꓰ ꓗꓪ ꓐꓰ ꓖꓶ ꓡ ꓟ ꓶꓼ ꓓꓳ ꓕꓱ ꓟ ꓚ ꓟꓸ ꓖꓶ ꓠꓹ ꓟ ꓝꓲ ꓓꓴ ꓬꓰ ꓔ ꓙꓳ꓿ ꓟꓸ ꓒ ꓖꓶ ꓬꓰ ꓔ ꓙꓳ꓿ ꓚ ꓟꓸ ꓖꓶ ꓢꓴ ꓟꓲꓽ ꓐꓬꓱꓼ ꓘꓶꓽ ꓕꓱ ꓡꓱ ꓖꓶ ꓔ ꓙꓳ꓿ ꓠꓬꓲꓸ ꓠꓬꓲ ꓣꓳ ꓔꓯ ꓡꓰ ꓟꓽ ꓖꓶ ꓔ꓿ ꓞꓳ ꓑ ꓙꓽ ꓙꓽ ꓟꓶ ꓙꓽ ꓐꓴ ꓪꓴ-ꓢ ꓐꓱ ꓶ ꓕꓱ ꓗꓪ ꓔꓬ ꓢꓲ ꓠꓬꓲ ꓟꓸ ꓟ ꓐꓴ ꓗꓷ ꓘꓶꓸ ꓚ ꓔꓬ ꓥꓳ꓾ ꓟꓸ ꓒ ꓐꓴ ꓗꓷ ꓘꓶꓸ ꓚ ꓔꓬ ꓥꓳ꓾ ꓕꓲ ꓠꓽ ꓡꓰ ꓕꓲ ꓠꓽ ꓚ ꓔꓬ ꓥꓳ꓿ ꓕꓱ ꓟ ꓠꓬ ꓪꓴ-ꓢ ꓡꓰ ꓣꓳ ꓔꓯ ꓕꓱ ꓡꓱ ꓬꓰ ꓠꓹ ꓟ ꓖꓶ ꓔ ꓫꓵꓽ꓿ ꓶꓼ ꓓꓳ ꓫꓱꓹ ꓓꓳ ꓕꓱ ꓟ ꓚ ꓠꓹ ꓟ ꓣꓳ ꓔꓯ ꓖꓶ ꓔ ꓥ꓿ ꓮꓽ ꓠꓲꓹ ꓕꓲ ꓘꓳꓼ ꓗꓪ ꓣꓳ ꓕꓱ ꓡꓱ ꓚ ꓗꓷ ꓟ ꓡꓰ ꓐꓰ ꓞꓲ ꓠꓲꓹ ꓕꓲ ꓘꓳꓼ 2022 ꓘꓳꓼ ꓗꓪ ꓟꓲ ꓣꓳ ꓕꓱ ꓡꓱ ꓚ ꓢꓲ ꓠꓬꓲ ꓙꓵꓻ ꓠꓲꓹ ꓠꓯꓸꓼ ꓗꓪ ꓦꓰꓼ ꓕꓶꓻ ꓡꓰ ꓝꓲ ꓠ ꓗꓹ ꓥ꓿ ꓪꓴ-ꓢ ꓬꓲ ꓪꓽ ꓠꓬꓲˍ ꓟ ꓣꓳ ꓔꓯ ꓛꓳ ꓞꓹ ꓥꓳ꓿ ꓪꓴ-ꓢ ꓬꓲ ꓠꓵ ꓠꓲꓹ ꓣꓳ ꓔꓯ ꓛꓳ ꓞꓹ ꓥꓳ꓿ ꓬꓲ ꓪꓯꓼ ꓛꓲ ꓐꓰ ꓬꓲ ꓢꓷꓸ ꓡꓰ ꓟ ꓬꓲ ꓫꓱꓸ ꓤ ꓟ ꓟꓲ ꓣꓳ ꓔꓯ ꓛꓳ ꓞꓹ ꓥꓳ꓿ ꓕꓱ ꓟ ꓠꓯꓸꓼ ꓗꓪ ꓣꓳ ꓕꓶꓻ ꓡꓰ ꓝꓲ ꓡꓯ꓿ 12 ꓝꓲꓸ ꓗꓪ ꓕꓱ ꓡꓱ ꓐꓯˍ ꓥ꓿ ꓖꓳ ꓡꓱ ꓠꓬꓲ ꓥꓪ ꓠꓬ ꓫꓸ ꓙꓵ ꓓꓴ ꓕꓱ ꓟꓬ ꓜꓲꓽ ꓠ ꓗꓷ ꓡꓰ ꓟꓲ ꓟꓽ ꓫꓸ ꓔꓳ꓿ ꓮ ꓡꓲꓳ ꓐꓯ ꓠꓬ ꓥꓪ ꓮꓽ ꓟ ꓔꓯ ꓙꓰ ꓗꓷ ꓟ ꓥꓪ ꓢꓷꓸ ꓢꓲ ꓥꓪ ꓡꓰ ꓦꓬꓼ ꓠꓬꓲ ꓖꓳ ꓟ ꓐꓱ ꓶ ꓬꓲ ꓔꓯ ꓡꓯꓼ ꓙꓱ ꓔ ꓟ ꓔꓯ ꓬꓲ ꓫꓬꓻ ꓙ ꓐ ꓡ ꓡꓳ ꓐꓰ ꓥꓪ ꓦ ꓡꓱ ꓐꓳˍ ꓡꓳ꓿ ꓣꓳ ꓡꓰ ꓮꓽ ꓟ ꓔꓯ ꓙꓰ ꓗꓷ ꓟ ꓢꓷꓸ ꓟꓽ ꓢꓷꓸ꓿ ꓢꓲ ꓒꓽ ꓔꓯ ꓣꓳ ꓢꓷꓸ ꓟꓽ ꓢꓷꓸ꓿ ꓠꓬꓲꓸ ꓠꓬꓲ ꓟ ꓦꓬꓼ ꓠꓬꓲ ꓗꓪ ꓦ ꓡꓱ ꓢꓴ ꓐꓴ ꓠꓬ ꓢꓲ ꓒꓽ ꓔꓯ ꓟꓽ ꓢꓷꓸ ꓟ ꓡꓰ ꓐꓰ ꓚ ꓔꓯ ꓢꓴ ꓡꓯ ꓘꓶꓸ ꓙꓳ ꓥ ꓥ꓿ ꓣꓳ ꓬꓰ-ꓢꓴ ꓔꓯ ꓘꓳ ꓣꓴ ꓟꓶ ꓢꓴ ꓪꓴ-ꓢ ꓬꓲ ꓣꓱꓽ ꓛꓰ ꓗꓪ ꓐꓰ ꓘꓳ ꓣꓴ ꓟꓶ ꓢꓴ ꓙꓲ ꓗꓷ ꓢꓴ ꓣꓳ ꓐꓴ ꓕꓲ ꓣꓳ ꓡꓰ ꓕꓱ ꓠꓬ ꓢꓲ ꓒꓽ ꓔꓯ ꓢꓷꓸ ꓫꓵꓽ꓿ ꓣꓳ ꓮꓽ ꓟ ꓔꓯ ꓙꓲ ꓗꓷ ꓟ ꓣꓳ ꓢꓷꓸ ꓫꓵꓽ꓿ ꓮꓽ ꓟ ꓔꓯ ꓙꓲ ꓗꓷ ꓟ ꓣꓳ ꓢꓷꓸ ꓟ ꓑꓶꓸ ꓓꓴ ꓙꓲ-ꓢꓴ ꓟꓲ ꓣꓳ ꓐꓱ ꓶ ꓫꓸ ꓙꓵ ꓜꓲꓽ ꓟ ꓡꓰ ꓐꓰ ꓣꓳ ꓔꓯ ꓟꓬ ꓡꓰ ꓬꓰ ꓐꓯ ꓫꓸ ꓙꓵ ꓜꓲꓽ ꓡ ꓙꓳ ꓕꓽ ꓫꓸ ꓔꓳ ꓙꓳ꓿ ꓙꓲ-ꓢꓴ ꓐꓱ ꓶ ꓫꓸ ꓙꓵ ꓟ ꓗꓪ ꓕꓽ ꓫꓸ ꓔꓳ ꓙꓳ꓿ 13 ꓝꓲꓸ ꓗꓪ ꓕꓱ ꓡꓱ ꓐꓯˍ ꓥ꓿ ꓥꓪ ꓗꓪ ꓐꓰ ꓠꓴ ꓑ ꓙꓽ ꓗꓷ ꓟ ꓔꓯ ꓢꓳ ꓓꓴ ꓔꓱꓹˍ ꓟ ꓐꓯ ꓘꓶꓽ ꓔꓯ ꓬꓲ ꓜꓲ ꓘꓳ ꓣꓴ ꓔ ꓢꓲ ꓙꓲ-ꓢꓴ ꓬꓰ-ꓢꓴ ꓠꓯꓸꓼ ꓗꓪ ꓙꓵꓻ ꓠꓲꓹ ꓐꓰ ꓠꓵꓻ ꓠꓲꓹ ꓚꓱꓹ ꓗꓪ ꓞꓳ ꓙꓳ ꓙꓳ꓿ ꓟꓸ ꓟꓲ ꓕꓱ ꓟ ꓔꓯ ꓡꓰ ꓬꓰ ꓐꓯˍ ꓣꓴ ꓕꓶꓻ ꓔ ꓡꓯ ꓙꓳ꓿ ꓣꓴ ꓕꓶꓻ ꓔ ꓢꓲ ꓠꓬꓲ ꓠꓵꓻ ꓠꓲꓹ ꓚꓱꓹ ꓗꓪ ꓙꓵꓻ ꓠꓲꓹ ꓚꓱꓹ ꓗꓪ ꓞꓳ ꓙꓳ ꓡꓯ꓿ ꓢꓯꓸ ꓔꓬ ꓡꓯ ꓐꓯ ꓫꓵꓽ ꓥ ꓥ ꓕꓱ ꓟ ꓠꓬ ꓙꓵꓻ ꓠꓲꓹ ꓗꓪ ꓢꓯꓸ ꓔꓬ ꓡꓯ꓾ ꓙꓵꓻ ꓠꓲꓹ ꓗꓪ ꓞꓳ ꓙꓳ ꓡꓯ꓾ ꓠꓵꓻ ꓠꓲꓹ ꓚꓱꓹ ꓗꓪ ꓚ ꓡꓯ ꓕꓱ ꓡꓱ ꓐꓯ ꓫꓵꓽ ꓥ꓿ ꓣꓳ ꓕꓲ ꓣꓳ ꓡꓰ ꓕꓲ ꓣꓳ ꓕꓲ ꓕꓲ ꓚꓱꓹ ꓗꓪ ꓚ ꓙꓰ ꓠ ꓘꓹ ꓥ꓿ ꓢꓯꓼ ꓟꓬ ꓙ ꓖꓴ ꓙꓲ-ꓢꓴ ꓡꓰ ꓣꓳ ꓔꓯ ꓟꓳꓸ ꓖꓶ ꓡ ꓟ ꓠꓬ ꓕꓱ ꓕꓲ ꓚꓱꓹ ꓟꓽ ꓥ ꓠꓬꓲ ꓠꓲꓸ ꓐꓯꓼ ꓕꓲ ꓚꓱꓹ ꓟꓽ ꓙꓳ꓿ ꓟꓲ ꓠꓯ ꓕꓱ ꓟ ꓗꓪ ꓬꓲ ꓚꓱꓹ ꓬꓲ ꓫꓵꓽ ꓬꓲ ꓙꓽ ꓟꓬꓸ ꓙꓳˍ ꓟ ꓡꓰ ꓐꓰ ꓐꓯ ꓔꓯ ꓥ ꓟꓲ ꓔꓱꓹˍ ꓟ ꓠꓬꓲ ꓕꓱ ꓕꓲ ꓚꓱꓹˍ ꓡꓰ ꓥ꓿ ꓕꓱ ꓕꓲ ꓚꓱꓹ ꓟ ꓔꓯ ꓣꓳ ꓙꓵꓻ ꓠꓲꓹ ꓗꓪ ꓐꓰ ꓣꓴ ꓕꓶꓻ ꓔ ꓢꓲ ꓠꓬꓲ ꓠꓲꓹ ꓫꓸ ꓟꓬ ꓫꓸ ꓓꓴ ꓙꓳˍ ꓟꓲ ꓫꓸ ꓔꓳ ꓓꓴ ꓙꓳˍ ꓟꓲ ꓜꓲꓽ ꓔ ꓡꓯ꓿ ꓒꓳ-ꓡꓳ ꓐꓰ ꓕꓲ ꓪꓺꓼ ꓜꓲꓽ ꓔ ꓡꓯ ꓕꓱ ꓡꓱ ꓐꓱ ꓫꓵꓽ ꓥ꓿ ꓒꓳ-ꓡꓳ ꓠꓬ ꓧꓪꓸ ꓡꓰ ꓖꓴ ꓗꓪ ꓛꓲ ꓡꓰꓳ꓿ ꓕꓲ-ꓟꓳ-ꓕꓲ-ꓪꓴˍ ꓟꓲ ꓧꓪꓸ ꓡꓰ ꓖꓴ ꓗꓪ ꓛꓲ ꓡꓰꓳ꓿ ꓠꓬꓲꓸ ꓠꓬꓲ ꓣꓳ ꓐꓴˍ ꓟꓲ ꓧꓪꓸ ꓡꓰ ꓖꓴ ꓔꓯ ꓟꓳꓸ ꓙꓰ ꓔꓬ ꓫꓵꓽ ꓥ꓿ ꓣꓳ ꓕꓲ ꓣꓳ ꓡꓰ ꓕꓲ ꓣꓳ ꓥ ꓟꓲ ꓧꓪꓸ ꓡꓰ ꓠꓹ ꓟ ꓥꓳ ꓡꓳꓸ ꓓꓴ ꓕꓱ ꓡꓱ ꓙꓳ ꓠ ꓗꓹ ꓥ꓿ 14 ꓝꓲꓸ ꓗꓪ ꓕꓱ ꓡꓱ ꓐꓯˍ ꓠꓴ ꓔꓯ ꓡꓯꓼ ꓙꓱ ꓔ ꓟ ꓒꓵꓽ ꓶ ꓔꓯˍ ꓟꓲ ꓣꓳ ꓠꓯꓸꓼ ꓗꓪ ꓔꓬ ꓟ ꓢꓲꓽ ꓫꓬ ꓟ ꓦ ꓗꓪ ꓐꓰ ꓫꓬꓻ ꓔ ꓓꓴ꓿ ꓠꓴ ꓠꓯꓸꓼ ꓗꓪ ꓙꓳˍ ꓟ ꓥꓪ ꓠꓯꓸꓼ ꓗꓪ ꓙꓳˍ ꓟ ꓪꓴ-ꓢ ꓡꓰ ꓡꓯꓼ ꓙꓱ ꓔ ꓟ ꓒꓵꓽ ꓶ ꓢꓯꓼ ꓟꓬ ꓒꓵꓽ ꓶ ꓪꓴ-ꓢ ꓐꓯ ꓘꓶ ꓕꓱ ꓟ ꓣꓳ ꓫꓬꓻ ꓔ ꓡꓯ ꓓꓴ꓿ ꓡꓳꓹ ꓬꓲ ꓗꓪ ꓛꓲ ꓫꓬꓻ ꓔ ꓡꓯ ꓐꓯ ꓫꓵꓽ ꓥ꓿ ꓞꓲ ꓠꓲꓹ ꓕꓲ ꓕꓲ ꓘꓳꓼ ꓡꓳꓹ ꓬꓰ ꓥ ꓟꓲ ꓫꓬꓻ ꓔ꓾ ꓠꓯꓸ ꓦꓬꓼ ꓕꓲ ꓘꓳꓼ ꓢꓯꓸ ꓔꓬ ꓐꓷˍ ꓟꓲ ꓠꓯꓸ ꓦꓬꓼ ꓕꓲ ꓘꓳꓼ ꓫꓬꓻ ꓔ꓾ ꓠꓯꓸ ꓠꓲꓹ ꓕꓲ ꓘꓳꓼ ꓢꓯꓸ ꓔꓬ ꓐꓷˍ ꓟꓲ ꓠꓯꓸ ꓠꓲꓹ ꓕꓲ ꓘꓳꓼ ꓫꓬꓻ ꓔ꓿ ꓡꓳꓹ ꓬꓰ ꓗꓪ ꓛꓲ ꓣꓳ ꓕꓱ ꓡꓱ ꓫꓬꓻ ꓔ ꓡꓯ꓿ ꓒꓳ-ꓡꓳ ꓡꓰ ꓕꓲ-ꓟꓳ-ꓕꓲ-ꓪꓴ ꓔꓯ ꓕꓱ ꓡꓱ ꓠꓲꓹ ꓗꓴ ꓖꓶˍ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓯꓸꓼ ꓗꓪ ꓥ ꓟꓲ ꓣꓳ ꓤ ꓣꓳ ꓠꓱ ꓗꓪ ꓣꓳ ꓠꓯꓸꓼ ꓗꓪ ꓙꓳˍ ꓟ ꓙꓵꓻ ꓠꓲꓹ ꓠꓵ ꓠꓲꓹ ꓕꓱ ꓟ ꓣꓳ ꓤ ꓣꓳ ꓠꓱ ꓠꓯꓸꓼ ꓗꓪ ꓙꓳ ꓠꓹ ꓟˍ ꓟꓲ ꓕꓲ-ꓟꓳ-ꓕꓲ-ꓪꓴ ꓬꓲ ꓮꓸ ꓬꓯꓼ꓾ ꓕꓲ-ꓟꓳ-ꓕꓲ-ꓪꓴ ꓬꓲ ꓮ ꓟ ꓡꓰ ꓐꓰ ꓣꓳ ꓕꓱ ꓡꓱ ꓬꓰ ꓠ ꓗꓹ ꓥ꓿ ꓣꓳ ꓤ ꓣꓳ ꓠꓱ ꓥ ꓟꓲ ꓙꓵꓻ ꓠꓲꓹ ꓚꓱꓹ ꓗꓪ ꓫꓱꓽ ꓝꓲ꓾ ꓙꓵꓻ ꓠꓲꓹ ꓠꓯꓸꓼ ꓗꓪ ꓔꓬ ꓝꓲ꓾ ꓙꓵꓻ ꓠꓲꓹ ꓕꓱ ꓟ ꓠꓬ ꓕꓶˍ ꓟ ꓫꓸ ꓙꓵˍ ꓥ ꓟꓲ ꓘꓶꓻ ꓡꓶꓽ ꓓꓴ ꓙꓳˍ ꓥ ꓟꓲ ꓦꓰꓼ ꓕꓶꓻ ꓡꓰˍ ꓟ ꓢꓲ ꓒꓽ ꓔꓯ ꓢꓷꓸ ꓢꓲ ꓠꓬꓲ ꓕꓱ ꓕꓲ ꓚꓱꓹ ꓗꓪ ꓜꓲꓽ ꓢꓲ ꓠꓬꓲ ꓟꓽ ꓫꓸ ꓔꓳ ꓔꓳ ꓪꓴ-ꓢ ꓡꓰ ꓣꓳ ꓔꓯ ꓖꓶ ꓔ ꓟ ꓡꓯꓼ ꓫꓴ ꓕꓯ ꓟ ꓔꓯ ꓐꓬ ꓔꓴ ꓡ ꓝꓲ ꓢꓲ ꓠꓬꓲ ꓠꓵꓻ ꓠꓲꓹ ꓚꓱꓹ ꓗꓪ ꓔꓱꓹ ꓚꓵˍ ꓟ ꓗꓪ ꓙꓲ ꓚꓱꓹ ꓗꓪ ꓫꓱꓽ ꓡꓳꓹ ꓬꓲ ꓝꓲ ꓖꓳ ꓕꓯ ꓪꓴ-ꓢ ꓬꓲ ꓒꓵꓽ ꓶ ꓣꓳ ꓠꓯꓸꓼ ꓗꓪ ꓙꓳˍ ꓟ ꓗꓴ ꓓꓵꓽ ꓕꓱ ꓟ ꓠꓬ ꓠꓱꓸ ꓦꓱꓽ ꓡꓰ ꓫꓬꓹ ꓔ ꓐꓯ ꓥ ꓟꓲ ꓣꓳ ꓠꓯꓸꓼ ꓗꓪ ꓙꓳˍ ꓟ ꓪꓴ-ꓢ ꓐꓯ ꓘꓶꓽ ꓕꓱ ꓟ ꓔꓯ ꓣꓳ ꓣꓴ ꓕꓶꓻ ꓔ ꓢꓲ ꓠꓬꓲ ꓙꓲ-ꓢꓴ ꓔꓯ ꓣꓳ ꓢꓷꓸ ꓢꓲ ꓠꓬꓲ ꓕꓱ ꓕꓲ ꓚꓱꓹ ꓗꓪ ꓫꓱꓽ ꓡꓳꓹ ꓬꓰˍ ꓐ ꓠꓬ ꓮꓸ ꓓꓲꓽ ꓒꓵꓽ ꓟ ꓣꓳ ꓠꓯꓸꓼ ꓗꓪ ꓙꓳ ꓥ꓿ ꓕꓱ ꓟ ꓔꓯ ꓣꓳ ꓫꓬꓹ ꓔ ꓡꓯ ꓐꓰ ꓕꓱ ꓡꓱ ꓢꓯꓼ ꓖꓶ ꓠꓲꓹ ꓫꓵ ꓥ꓿ ꓢꓲꓽ ꓫꓬ ꓟ ꓦ ꓗꓪ ꓐꓰ ꓫꓬꓹ ꓔ ꓡꓯ ꓐꓰ ꓕꓱ ꓡꓱ ꓐꓯ ꓠꓬꓲ ꓠꓴ ꓠꓯꓸꓼ ꓗꓪ ꓔꓬ ꓟ ꓥꓪ ꓠꓯꓸꓼ ꓗꓪ ꓔꓬ ꓟ ꓦ ꓕꓱ ꓟ ꓡꓰ ꓣꓳ ꓔꓯ ꓧꓳꓽ ꓙꓰ ꓢꓲ ꓠꓬꓲ ꓕꓱ ꓟ ꓔꓯ ꓣꓳ ꓡꓳꓹ ꓬꓰ ꓗꓪ ꓛꓲ ꓫꓬꓹ ꓔ ꓢꓲ ꓠꓬꓲ ꓒꓳ-ꓡꓳ ꓡꓰ ꓐꓰ ꓕꓲ-ꓟꓳ-ꓕꓲ-ꓪ ꓡꓰ ꓐꓰ ꓫꓱꓽ ꓡꓳꓹ ꓬꓰ ꓝꓲ ꓡꓯ ꓐꓰ ꓢꓯꓼ ꓖꓶ ꓠꓲꓹ ꓫꓵˍ ꓡꓳ꓿ ꓗꓪ ꓛꓲ ꓡꓰ ꓥꓳ꓿ ꓮꓽ ꓘꓶꓸ ꓫꓸ ꓟꓳ꓿